ꓠꓬꓲ ꓟꓲ ꓟꓶꓼ ꓘꓶꓽ ꓙꓵꓹ ꓕꓱ ꓟ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓢꓯꓼ ꓖꓶ ꓡꓵꓹ ꓔꓴ ꓬꓲꓼ ꓠꓬꓲꓸ ꓖꓶ ꓡꓯꓽ ꓘꓳ ꓠꓹ ꓟ ꓬꓲ ꓙꓵꓹ ꓘꓳ ꓣꓴ ꓟꓶ ꓡꓰ ꓟ ꓐꓰ ꓕꓲ ꓡꓰ ꓒ ꓕꓲ ꓗꓪ ꓔꓬ ꓢꓴ ꓐꓰ ꓶꓼ ꓤ ꓗꓪ ꓔꓬ ꓢꓴ ꓠꓲꓹ ꓐꓯ ꓕꓲ ꓗꓴꓷꓼ ꓗꓴꓷꓼ ꓗꓪ ꓔꓬ ꓢꓴ ꓗꓪ ꓛꓲ ꓥ ꓟꓲ ꓪꓴ-ꓢ ꓐꓯ ꓘꓶꓽ ꓕꓱ ꓟ ꓠꓬ ꓬꓲ ꓢꓯꓼ ꓧꓳꓽ ꓬꓰ ꓟ ꓟꓽ ꓙꓳ꓿ ꓮ ꓕꓯ ꓥ ꓟꓲ ꓪꓴ-ꓢ ꓐꓯ ꓘꓶꓽ ꓠꓬ ꓕꓶꓻ ꓕꓶꓻ ꓡꓰ ꓗꓹ ꓟ ꓪꓽ ꓠꓬꓲˍ ꓟ ꓪꓴ-ꓢ ꓐꓯ ꓘꓶꓽ ꓥ ꓡꓳ꓿ ꓖꓳ ꓠꓬꓲ ꓠꓬꓲꓸ ꓟꓲ ꓟꓶꓼ ꓘꓶꓽ ꓙꓵꓹ ꓕꓱ ꓟ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓵꓹ ꓔꓴ ꓬꓲꓼ ꓠꓬꓲꓸ ꓖꓶ ꓠꓲꓹ ꓫꓵˍ ꓟ ꓠꓬ ꓕꓲ ꓫꓵꓽ ꓤ ꓟ ꓠꓲ ꓐꓯˍ ꓟ ꓬꓲ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓕꓲ ꓫꓵꓽ ꓤ ꓟ ꓠꓲ ꓟꓽ ꓘꓶꓻ ꓡꓶꓽ ꓚꓬꓼ ꓐꓯ ꓮꓸ ꓫꓵ ꓡꓰ ꓐꓯ ꓓꓴ ꓟꓽ ꓙꓳ ꓫꓵꓽ ꓕꓲ ꓫꓵꓽ ꓤ ꓟ ꓠꓲ ꓔꓲ ꓛꓬ ꓪ ꓐꓯˍ ꓟ ꓬꓲ ꓟꓸ ꓟꓲ ꓗꓪ ꓐꓰ ꓙꓻ ꓡꓯꓽ ꓘꓳ ꓓꓴ ꓥ ꓪ꓿ 2 ꓢ-ꓟꓴ-ꓬꓲ 11 ꓕꓱ 1 ꓝꓲꓸ 2 ꓝꓲꓸ ꓠꓯꓸꓼ ꓗꓪ ꓡꓳꓸ ꓠꓬ ꓕꓯ 2 ꓢ-ꓟꓴ-ꓬꓲ 11 ꓕꓱ 1 ꓝꓲꓸ 2 ꓝꓲꓸ ꓟꓶꓽ ꓞꓳ ꓒꓳꓹ ꓡ ꓢꓲ ꓪ ꓔꓲ ꓐꓴ ꓓꓶꓽ ꓡꓯꓽ ꓘꓳ ꓝꓲꓸ ꓛꓲ ꓡ ꓕꓯ ꓓ-ꓪꓵ ꓡꓰ ꓙꓳ-ꓮ-ꓐꓷˍ ꓐꓰ ꓬꓲ-ꓢꓷ-ꓡꓰ ꓟꓯꓼ ꓜꓴ ꓔꓯ ꓯ-ꓟꓷ ꓡ ꓞꓳˍ ꓐꓰ ꓓꓶꓽ ꓡꓯꓽ ꓘꓳ ꓠꓹ ꓟ ꓝꓲ ꓩꓴ ꓗꓷˍ ꓠꓬ ꓯ-ꓟꓷ ꓡ ꓞꓳ ꓔꓯ ꓓꓶꓽ ꓧꓪꓸ ꓡꓰ ꓢꓲ ꓬꓲ ꓪꓽ ꓡꓳ ꓒꓱ ꓣ-ꓐ ꓔꓯ ꓗꓽ ꓛꓳꓸ ꓔ ꓡꓳ꓿ ꓓ-ꓪꓵ ꓠꓽ ꓙꓱ-ꓣꓴ-ꓢ-ꓡꓱ ꓗꓪ ꓔꓬ ꓡꓳ꓿ ꓕꓲ ꓠꓬꓲ ꓙꓳˍ ꓠꓬ ꓟꓶꓼ ꓘꓶꓽ ꓝꓲꓸ ꓗꓪ ꓓ-ꓪꓵ ꓠꓬ ꓕꓲ ꓑꓹ ꓤ ꓬꓲꓼ ꓔ ꓗꓷ ꓗꓸ ꓠꓯꓸ ꓔꓴ ꓡ ꓢꓲ ꓦꓲ ꓪꓴꓸ ꓓꓵ ꓓꓰ ꓗꓪ ꓚꓳ ꓔꓬ ꓕꓯ ꓮꓽ ꓘꓶꓸ ꓐꓲˍ ꓟ ꓤ ꓟꓶ ꓤ ꓕꓲ ꓣꓳ ꓗꓳꓸ ꓓꓱꓽ ꓞꓲꓼ ꓔꓬ ꓟ ꓔꓯ ꓟꓳꓻˍ ꓡꓳ꓿ ꓢꓪꓸ ꓠꓬꓲ ꓢꓪꓸ ꓠꓬꓲ ꓕꓽ ꓠꓽ ꓠꓲ ꓓ-ꓪꓵ ꓡꓰ ꓐꓰ ꓪꓴ-ꓢ ꓠꓲꓹ ꓡꓶꓽ ꓛꓳ ꓐ ꓡꓳ ꓫꓵꓽ ꓮꓽ ꓘꓶꓸ ꓟꓽ ꓙꓳ꓿ ꓪꓴ-ꓢ ꓗꓪ ꓛꓳꓽˍ ꓟꓲ ꓐꓯ ꓥꓳ꓾ ꓪꓴ-ꓢ ꓠꓲꓹ ꓟ ꓓꓵꓽ ꓢꓴˍ ꓟꓲ ꓐꓯ ꓥꓳ꓿ ꓖꓳ ꓡꓱ ꓥ ꓟꓲ ꓓ-ꓪꓵ ꓠꓯꓸꓼ ꓗꓪ ꓕꓲ ꓫꓵꓽ ꓤ ꓟ ꓠꓲ ꓘꓶꓻ ꓡꓶꓽ ꓢꓲ ꓠꓲ ꓬꓲ ꓟꓲ ꓓꓳꓽ ꓠꓬ ꓕꓲ ꓜꓶꓻ ꓡꓰ ꓕꓲ ꓜꓶꓻ ꓗꓪ ꓬꓲ ꓖꓳ ꓡꓱ ꓒꓬꓱ ꓔꓬ ꓟ ꓥ ꓪ꓿ ꓕꓲ ꓗꓪ ꓕꓲ ꓫꓵꓽ ꓤ ꓟ ꓠꓲ ꓘꓶꓻ ꓡꓶꓽ ꓬꓰ ꓓꓴ ꓟ ꓮꓸ ꓫꓵ ꓕꓲ ꓟ ꓠꓲ ꓥ ꓐꓯ ꓕꓯ ꓠꓯ ꓠꓲ ꓬꓲꓼ ꓟꓶ ꓢꓷꓸ ꓧꓪꓸ ꓛꓲꓽ ꓡ ꓕꓯ ꓮꓸ ꓓꓲꓽ ꓐꓬꓽˍ ꓟ ꓤ ꓟꓶ ꓤ ꓕꓲ ꓣꓳ ꓟꓳꓻ ꓡꓰ ꓢꓲ ꓠꓲ ꓖꓳ ꓟ ꓔꓯ ꓟꓳꓻ ꓡꓰ ꓕꓯ ꓬꓲ ꓠꓲ ꓘꓴꓻ ꓔꓯꓹ ꓡ꓿ ꓖꓳ ꓡꓱ ꓗꓷ ꓡꓰˍ ꓟ ꓑꓶꓸ ꓓꓴ ꓬꓲ ꓦꓲ ꓠꓯꓸꓼ ꓗꓪ ꓠ-ꓔ-ꓠ-ꓡꓲ ꓐꓯ ꓖꓶˍ ꓟ ꓠꓬ ꓟꓷꓽ ꓠꓷꓹ ꓝꓸ ꓢꓴ ꓠ-ꓔ-ꓠ-ꓡꓲ 2 ꓢ-ꓟꓴ-ꓬꓲ 12 ꓕꓱ ꓗꓪ ꓐꓯ ꓖꓶˍ ꓟ ꓡ꓿ ꓪ ꓔꓲ ꓟꓲꓽ ꓙꓬ ꓗꓪ ꓔꓯ ꓥꓳꓽ ꓓꓽ ꓟ ꓕꓲ ꓘꓶꓽ ꓜꓱꓽ ꓢꓲ ꓠꓲ ꓐꓯ ꓡ ꓪ꓿ ꓪ ꓔꓲꓳ ꓣꓳ ꓗꓴꓷꓼ ꓠꓯꓸꓼ ꓗꓪ ꓞꓳ ꓐꓳ ꓓꓽ ꓟ ꓙꓳˍ ꓥ꓿ ꓮ ꓣꓳ ꓠꓬ ꓬꓲ ꓔꓴ ꓬꓲ ꓟꓶꓽ ꓙꓳ ꓥ꓿ ꓖꓳ ꓡꓱ ꓥ ꓟꓲ ꓪꓴꓸ ꓗꓪ ꓞꓳ ꓐꓳ ꓦꓲ ꓑ ꓕꓲˍ ꓠꓽ ꓞꓳ ꓫꓸ ꓞꓳ ꓐꓲꓽ ꓡꓰ ꓕꓲ ꓟ ꓙꓳˍ ꓥ꓿ ꓬꓲ ꓠꓯꓽ ꓠꓲ ꓮ ꓣꓳ ꓟ ꓟꓵ ꓕꓲ ꓟ ꓡꓰ ꓙꓳˍ ꓥ꓿ ꓪꓴꓸ ꓕꓯ ꓠꓬ ꓞꓳ ꓐꓳ ꓦꓲ ꓗꓪ ꓪꓰ ꓤ ꓡ ꓕꓽ ꓠꓽ ꓞꓳ ꓐꓳ ꓮ ꓣꓳ ꓬꓲ ꓔꓴ ꓬꓲ ꓟꓶꓽ ꓟ ꓠꓽ ꓟꓽ ꓢꓰꓼ ꓢꓲ ꓠꓲ ꓖꓳ ꓢ ꓞꓳ ꓟ ꓮ ꓣꓳ ꓟ ꓟꓵ ꓤ ꓕꓲ ꓟ ꓙꓳˍ ꓓꓴ ꓟ ꓢꓲ ꓠꓲ ꓞꓳ ꓫꓸ ꓞꓳ ꓐꓲ ꓡꓰ ꓮ ꓣꓳ ꓟ ꓢꓰꓼ ꓣꓳ꓿ ꓮ ꓡꓲ ꓬꓰ ꓡꓰ ꓐꓯ ꓣꓳ ꓗꓴꓷꓼ ꓗꓪ ꓕꓱ ꓡꓱ ꓙꓳˍ ꓐꓷ ꓐꓯ ꓕꓽ ꓠꓲ ꓓ-ꓪꓵ ꓠꓽ ꓠꓲ ꓮꓸ ꓓꓲꓽ ꓠꓲꓹ ꓢꓲꓽ ꓡ ꓢꓲ ꓠꓲ ꓕꓱ ꓡꓱ ꓫꓵꓽ ꓔꓯ ꓠꓬ ꓕꓲ ꓑ ꓡꓰ ꓢꓯꓸ ꓔꓬ ꓝꓲ ꓙꓲꓽ ꓟꓽ ꓙꓳ꓿ ꓑ ꓫꓵꓻ ꓢꓰꓼ ꓪꓴꓽ ꓠꓽ ꓔ ꓬꓲ ꓧꓶꓽ ꓢꓰꓼ ꓠꓽ ꓔ ꓥ ꓐꓯꓳ꓿ ꓪꓴꓸ ꓡꓰ ꓐꓯ ꓓꓳ ꓡ ꓕꓽ ꓠ-ꓔ-ꓠ ꓡꓰ ꓐꓯ ꓖꓶˍ ꓟ ꓠꓬ ꓳꓸ ꓟ ꓠꓬ ꓠꓴ ꓥꓳ꓿ ꓠꓴ ꓥꓳ ꓳꓸ ꓟ ꓠꓬ ꓠꓴ ꓬꓰ ꓢꓲ ꓟ ꓠꓬ ꓬꓲ ꓔꓴ ꓬꓲ ꓟꓶꓽ ꓙꓳ ꓥ꓿ ꓮ ꓡꓯ ꓓ-ꓪꓵ ꓦꓲ ꓢꓲ ꓟ ꓠꓬ ꓙꓱ-ꓣꓴ-ꓢ-ꓡꓱ ꓗꓪ ꓦꓴ ꓠꓬꓹ ꓔꓬ ꓝꓲ ꓢꓲ ꓟ ꓡꓰ ꓞꓲ ꓣꓳ ꓥ꓿ ꓬꓲ ꓠꓲ ꓧꓳꓽ ꓚꓪ ꓢꓴ ꓟ ꓡꓰ ꓠꓲ ꓐꓯ ꓐꓯ ꓖꓴ ꓟꓽ ꓓ ꓧꓳꓽ ꓚꓪ ꓢꓲ ꓥ꓿ ꓮ ꓠꓱ ꓦꓬꓼ ꓠꓬꓲ ꓗꓪ ꓠꓬ ꓕꓲ ꓣꓳ ꓟ ꓠꓬꓲꓽ ꓢ ꓣꓳ ꓠꓬꓲꓽ ꓢ ꓣꓳ ꓧꓳꓽ ꓫꓵꓽ ꓦꓬꓼ ꓠꓬꓲ ꓥ꓿ ꓮ ꓡꓲꓳ ꓐꓯ ꓠꓬ ꓬ-ꓗꓴ ꓦꓲ ꓢꓲ ꓟ ꓡ ꓚꓰꓼ ꓔꓯ ꓧꓪ ꓠꓬ ꓬꓲ ꓔꓯ ꓔ ꓛꓳ ꓞꓳ ꓕꓲ ꓟ ꓤ ꓟꓶ ꓤ ꓕꓲ ꓟ ꓧꓳꓽ ꓖꓶ ꓡ꓿ ꓡꓲ-ꓬ ꓧꓪ ꓟꓲ ꓬꓲ ꓛꓳꓽ ꓒꓯꓹ ꓕꓲ ꓟ ꓔꓲ ꓠꓲ ꓕꓲ ꓣꓳ ꓧꓪ ꓠꓬ ꓠꓬꓲꓽ ꓣꓳ ꓪꓳꓸ ꓫꓵꓽ ꓦꓬꓼ ꓠꓬꓲ ꓥ ꓪ꓿ ꓕꓱ ꓡꓱ ꓔ ꓟ ꓑꓶꓸ ꓓꓴ ꓢꓸ ꓢꓸ ꓤ ꓕꓱ ꓡꓱ ꓔ ꓟ ꓤ ꓟꓶ ꓠꓬꓲ ꓠꓯꓸꓼ ꓗꓪ ꓪꓴ-ꓡꓲ-ꓬ ꓤ ꓟꓶ ꓕꓲ ꓟ ꓟ ꓔꓯ ꓘꓳꓽ ꓠ ꓮꓸ ꓫꓵ ꓪꓴꓸ ꓠꓬꓲ ꓕꓱ ꓡꓱ ꓬꓰˍ ꓥ ꓐꓯ ꓠꓲ ꓪꓴ-ꓢ ꓡꓰ ꓕꓼ ꓡ ꓢꓲ ꓠꓲ ꓕꓱ ꓟ ꓠꓬ ꓠꓴ ꓠꓬ ꓫꓵꓻ ꓒꓵꓽˍ ꓟ ꓥ ꓡꓳ꓿ ꓠꓴ ꓮ ꓣꓳ ꓠꓬ ꓬꓲ ꓔꓴ ꓬꓲ ꓟꓶꓽ ꓙꓳ ꓖꓶ ꓢꓳꓽ ꓮ ꓣꓳ ꓟ ꓟꓵ ꓕꓲ ꓟ ꓟ ꓔꓯ ꓠꓴ ꓘꓶꓻ ꓡꓶꓽ ꓠꓴ ꓠꓲ ꓢꓰꓼ ꓬꓰ ꓕꓱ ꓟ ꓬꓲ ꓖ ꓡꓰ ꓟꓽ ꓥ ꓐꓯ ꓕꓯ ꓓ-ꓪꓵ ꓕꓲ ꓜꓶꓻ ꓡꓱꓸꓼ ꓗꓪ ꓮꓸ ꓕꓽ ꓪꓴꓸ ꓒꓲ ꓠꓬ ꓛꓴꓽ ꓙꓳ ꓢꓴ ꓗꓪ ꓚꓳꓸ ꓟꓽ ꓡ ꓪ꓿ ꓠꓴ ꓦꓲ ꓘꓴꓽ ꓚꓳꓸ ꓓꓳ ꓡ ꓥꓳ ꓐꓰ ꓐꓯ ꓘꓶꓽ ꓗꓸ ꓠꓯꓸ ꓮꓽ ꓘꓶꓸ ꓘꓶꓻ ꓡꓶꓽ ꓓꓴ ꓟ ꓓ-ꓪꓵ ꓕꓲ ꓜꓶꓻ ꓡꓱꓸꓼ ꓗꓪ ꓬꓲ ꓫꓵꓻ ꓗꓪ ꓛꓲ ꓯ-ꓓꓳ-ꓠ-ꓬ ꓐꓯ ꓢꓴ ꓟ ꓠꓬ ꓢꓳ-ꓡꓳ-ꓟꓴ ꓪ ꓔꓲ ꓔꓯ ꓢꓳ-ꓡꓳ-ꓟꓴ ꓟꓽ ꓗꓶꓸ ꓕꓽ ꓯ-ꓓꓳ-ꓠ-ꓬ ꓟ ꓠꓲ ꓮꓽ ꓐꓽ ꓬꓲ ꓛꓲ ꓟ ꓥ ꓠꓲ ꓩꓴ ꓐꓯ ꓢꓲ ꓠꓲ ꓗꓪ ꓪ ꓔꓲ ꓢꓲ ꓔꓬ ꓥ ꓐꓰ ꓕꓲ ꓪ ꓔꓲ ꓕꓲ ꓕꓱ ꓥꓪ ꓝꓲ ꓗꓪ ꓐꓳ ꓔ ꓡꓳ꓿ ꓖꓳ ꓕꓯ ꓢꓲ ꓠꓲ ꓕꓱ ꓠꓴ ꓤ ꓟ ꓢꓳ-ꓡꓳ-ꓟꓴ ꓔꓯ ꓪ ꓔꓲ ꓬꓰ ꓢꓲ ꓐꓯ ꓓꓴ ꓟ ꓠꓽ ꓟꓽ ꓥ ꓢꓲ ꓠꓲ ꓯ-ꓓꓳ-ꓠ-ꓬ ꓠꓲ ꓢꓲ ꓠꓲ ꓪ ꓔꓲ ꓟ ꓣꓱꓽ ꓬꓰꓳ ꓐꓯ ꓕꓽ ꓢꓲ ꓠꓲ ꓧꓪꓸ ꓛꓲ ꓧꓪꓸ ꓟꓽ ꓛꓲ ꓬꓲ ꓮꓽ ꓘꓶꓸ ꓟꓳꓽ ꓡꓰ ꓟ ꓑꓶꓸ ꓓꓴ ꓖꓳ ꓕꓯ ꓢꓲ ꓠꓲꓹ ꓞ ꓠꓲꓹ ꓧꓳꓽ ꓢꓳ-ꓡꓳ-ꓟꓴ ꓔꓯ ꓙꓵꓽ ꓪꓴꓸ ꓛꓳꓽ ꓘꓳꓹ ꓖꓽ ꓓꓴ ꓟ ꓥ ꓪ꓿ ꓓ-ꓪꓵ ꓕꓲ ꓜꓶꓻ ꓡꓱꓸꓼ ꓗꓪ ꓧꓪꓽ ꓖꓳ ꓓꓱ ꓢꓯꓸ ꓔꓬ ꓔ ꓑꓳꓸ ꓙꓳ ꓫꓸ ꓔꓬ ꓫꓸ ꓟ ꓦꓬꓼ ꓠꓬꓲ ꓠꓲꓹ ꓟ ꓫꓸ ꓓꓴ ꓦꓬꓼ ꓐ ꓕꓲ ꓑꓹ ꓥꓳ ꓐꓯ ꓠꓬ ꓮ-ꓐꓶ-ꓢ-ꓡꓱ ꓠꓲ ꓬꓲ ꓬꓲꓼ ꓟ ꓔꓯ ꓢꓰꓼ ꓩꓴ ꓙꓳ꓾ ꓱ-ꓟꓷ-ꓠꓴ ꓔꓯ ꓢꓰꓼ ꓩꓴ ꓙꓳ ꓐꓯ ꓪ ꓕꓲ ꓫꓵꓽ ꓡ ꓕꓲ ꓫꓬꓼ ꓘꓶꓸ ꓘꓶꓻ ꓡꓶꓽ ꓥ꓿ ꓬꓲ ꓪꓽ ꓕꓲ ꓦꓲ ꓠꓯꓸꓼ ꓗꓪ ꓠꓲꓹ ꓟ ꓫꓸ ꓓꓴ ꓠꓬ ꓓ-ꓪꓵ ꓜꓶꓻ ꓠꓯꓸꓼ ꓗꓪ ꓕꓱ ꓡꓱ ꓚꓳꓸ ꓡꓰ ꓟ ꓠꓬ ꓮꓸ ꓫꓵ ꓪꓴꓸ ꓠꓬꓲ ꓥ꓿ ꓕꓲ ꓘꓶꓽ ꓤ ꓟ ꓠꓬ ꓢꓶꓽ ꓡꓳꓸ ꓠꓬꓲ ꓟꓽ ꓙꓳ ꓟ ꓑꓶꓸ ꓓꓴ꓾ ꓟꓬ ꓢꓶꓽ ꓕꓲ ꓡꓳꓸ ꓡꓳꓸ ꓟꓳꓻ ꓡꓰ ꓟ ꓑꓶꓸ ꓓꓴ꓾ ꓖꓳ ꓕꓲ ꓘꓶꓽ ꓟ ꓗꓪ ꓚꓳꓸ ꓠꓲ ꓕꓲ ꓜꓶ ꓡꓱꓸꓼ ꓗꓪ ꓫꓸ ꓝꓴꓲ ꓶꓻ ꓟ ꓟꓯꓻ ꓠ ꓗꓷ ꓡꓰ ꓓꓴ ꓟ ꓥ ꓪ꓿ ꓪꓴꓸ ꓕꓲ ꓫꓵꓽ ꓤ ꓟ ꓔꓲ ꓟꓽ ꓛ ꓚꓰꓼ ꓐꓯ ꓮꓸ ꓫꓵ ꓐꓯ ꓓꓴ ꓟꓽ ꓙꓳ ꓪ꓿ ꓥ ꓪꓴꓸ ꓟ ꓡꓰ ꓟꓽ ꓞꓲ ꓫꓸ ꓕꓱˍ ꓟ ꓗꓪ ꓡ ꓛꓱ ꓔꓯ ꓙꓵꓽ ꓐꓯˍ ꓟ ꓟꓸ ꓟꓲ ꓗꓪ ꓡꓳꓸ ꓠꓬ ꓕꓯ ꓮ-ꓠ-ꓠꓲ-ꓬ ꓐꓰ ꓢ-ꓒꓲ-ꓡ ꓟꓸ ꓟꓲ ꓔꓯ ꓡꓳꓸ ꓟꓴ ꓓ ꓝꓲ ꓓꓴ ꓕꓳ ꓶ 5 ꓕꓱ ꓠꓯꓸꓼ ꓗꓪ ꓣꓳ ꓢꓷꓸˍ ꓟ ꓐꓰ ꓕꓲ ꓡꓰ ꓥꓳ꓿ ꓬꓲ ꓪꓴꓸ ꓕꓽ ꓒꓲ-ꓕꓱ ꓟꓲꓽ ꓙꓬ ꓗꓪ ꓙꓰ ꓢꓲ ꓠꓲ ꓥ ꓠꓴꓽ ꓖꓶ ꓦ ꓟꓲ ꓕꓲ ꓛꓬ ꓙꓳˍ ꓥ ꓪꓴꓸ ꓟ ꓪꓴꓽ ꓪꓴ-ꓢ ꓮꓽ ꓙꓵ ꓠꓬ ꓪꓴ-ꓢ ꓟꓲꓽ ꓙꓬ ꓗꓪ ꓔꓲ ꓡ ꓥꓳ ꓐꓰ ꓪꓵꓼ ꓔ ꓪꓳ ꓫꓵꓽ ꓥ ꓪ꓿ ꓮ ꓡꓲꓳ ꓐꓯ ꓠꓬ ꓖꓪ ꓐ-ꓠ-ꓐ ꓐꓯ ꓢꓴ ꓟ ꓢ-ꓒꓴ-ꓣ ꓟꓵꓽ ꓗꓪ ꓔꓬ ꓢꓴ ꓕꓱ ꓟ ꓮꓽ ꓘꓶꓸ ꓠꓲꓹ ꓡꓱꓽˍ ꓟ ꓑꓶꓸ ꓓꓴ ꓬꓲ ꓠꓲ ꓦ ꓟꓲ ꓕꓲ ꓛꓬ ꓟ ꓕꓼ ꓪꓴꓽ ꓢꓲ ꓮꓽ ꓙꓵ ꓪꓽ ꓘꓴ ꓠꓬꓲ ꓗꓪ ꓔꓯꓹ ꓔꓲ ꓡ ꓕꓯ ꓮ ꓬꓲ ꓡꓰ ꓬꓰ-ꓢꓴ ꓐꓷ ꓐꓯ ꓢꓲ ꓠꓲ ꓪꓴꓸ ꓟ ꓔꓯ ꓢꓳ ꓢꓲ ꓮ-ꓠ-ꓠꓲ-ꓬ ꓐꓰ ꓢ-ꓒꓲ-ꓡ ꓖꓶ ꓪꓴꓽ ꓡꓰ ꓟꓽ ꓪꓴꓽˍ ꓕꓽ ꓡꓰ ꓒꓲ-ꓕꓱ ꓟꓲꓽ ꓙꓬ ꓗꓪ ꓙꓰ ꓢꓲ ꓥꓪ ꓠꓴꓽ ꓖꓶ ꓦ ꓟꓲ ꓕꓲ ꓛꓬ ꓙꓳˍ ꓥ꓾ ꓥ ꓠꓴꓽ ꓠꓬꓲꓽ ꓫꓵꓸ ꓖꓶ ꓪꓴꓽ ꓢꓲ ꓮꓽ ꓙꓵ ꓗꓷ ꓡ ꓓꓴ ꓥꓳ ꓐꓯ ꓦꓳ꓿ ꓚꓽ ꓚꓽ ꓪꓴꓽ ꓟꓶ ꓡꓰ ꓕꓯ ꓬꓲ ꓪꓽ ꓖꓪ ꓙꓱ ꓖꓪ ꓙꓱ ꓧꓳꓹ ꓠꓬ ꓪꓴꓸ ꓡꓰ ꓟꓽ ꓗꓷ ꓪ꓿ ꓕꓲ ꓐꓱ ꓟ ꓠꓬ ꓦꓲ ꓘꓴꓽ ꓗꓪ ꓚꓵ ꓔ ꓢꓲ ꓕꓲ ꓐꓱ ꓟ ꓡꓰ ꓔꓯꓹ ꓬꓰ ꓢꓲ ꓠꓲ ꓮ ꓡꓲ ꓬꓰ ꓡꓰ ꓐꓯ ꓐꓯ ꓕꓯ ꓠꓬ ꓟꓸ ꓒ ꓚꓬꓸ ꓠꓽ ꓠꓲ ꓮꓽ ꓙꓵ ꓥꓳ ꓐꓰ ꓕꓱ ꓡꓱ ꓐꓯ ꓡꓯ꓿ ꓮ-ꓠ-ꓠꓲ-ꓬ ꓡꓰ ꓪꓽ ꓢ-ꓒꓲ-ꓡ ꓡꓰ ꓪꓽ ꓪꓴꓸ ꓕꓲ ꓘꓶꓽ ꓤ ꓟ ꓠꓲ ꓢꓯꓼ ꓟꓬ ꓖꓳ ꓗꓪ ꓖꓴ ꓡꓰ ꓫꓵꓽ ꓥꓳ꓿ ꓪꓴꓸ ꓡꓰ ꓔꓯ ꓟꓽ ꓪꓽ ꓚꓰꓼ ꓥꓳ ꓐꓯ ꓥꓳ ꓐꓯ ꓠꓬ ꓬꓲ ꓦꓲ ꓢꓲ ꓒꓽ ꓪꓽ ꓖꓶ ꓬꓲ ꓦꓲ ꓢꓲ ꓟ ꓠꓬ ꓟꓽ ꓥ ꓟꓽ ꓥ ꓠꓴ ꓔꓯ ꓕꓲ ꓐꓶꓽ ꓟ ꓦꓲ ꓘꓴꓻ ꓛꓬ ꓢꓲꓽ ꓚꓬ ꓟ ꓕꓲ ꓐꓶꓽ ꓟ ꓕꓲ ꓔꓯꓹ ꓡ ꓥ ꓟꓸ ꓒꓽꓳ ꓐꓯ ꓐꓯ ꓠꓬ ꓟꓽ ꓫꓵ ꓡꓳ ꓫꓵꓽ ꓥꓳ꓿ ꓖꓳ ꓡꓱ ꓥ ꓟꓲ ꓪꓽ ꓠꓬꓲꓽ ꓫꓵꓸ ꓡꓱꓸ ꓠꓬ ꓮꓽ ꓙꓵ ꓗꓶꓸ ꓗꓷꓳ꓿ ꓗꓷ ꓟꓽ ꓑꓶꓸ ꓓꓴ ꓕꓲ ꓠꓲꓹ ꓕꓲ ꓪꓽ ꓗꓷ ꓗꓷ ꓕꓯ ꓠꓽ ꓡꓰ ꓢ ꓙꓵꓻ ꓕꓲ ꓗꓷ ꓶ ꓡꓯꓽ ꓘꓳ ꓢꓲ ꓠꓲ ꓫꓵꓻ ꓠ ꓗꓷ ꓡꓰ ꓓꓴ ꓟ ꓥ ꓪ꓿ ꓕꓲ ꓘꓶꓽ ꓤ ꓟ ꓠꓲ ꓮꓽ ꓙꓵ ꓕꓱ ꓡꓯꓹ ꓡꓰ ꓥꓳ꓾ ꓕꓱ ꓡꓯꓹ ꓡꓰ ꓥꓳ꓾ ꓕꓲ ꓘꓶꓽ ꓟ ꓠꓲ ꓢꓯꓼ ꓟꓬ ꓖꓳ ꓗꓪ ꓖꓴ ꓡꓰ ꓪ ꓐꓰ ꓢꓷꓸ ꓪ ꓓꓻ ꓥ꓿ ꓖꓳ ꓕꓯ ꓐꓯ ꓟꓴ ꓫꓬꓹ ꓒ 12 ꓕꓱ 6 ꓝꓲꓸ ꓠꓯꓸꓼ ꓗꓪ ꓡꓳꓸ ꓠꓬ ꓕꓯ ꓬꓲ-ꓩꓴ-ꓕ ꓡꓰ ꓮꓸ ꓫꓵ ꓬꓰˍ ꓥ ꓐꓯ ꓕꓯ ꓮꓸ ꓟꓶ ꓡ ꓞꓳ ꓔꓯ ꓓꓶꓽ ꓧꓪꓸ ꓡꓰ ꓪ꓿ ꓮꓸ ꓟꓶ ꓡ ꓞꓳ ꓔꓯ ꓓꓶꓽ ꓧꓪꓸ ꓡꓰ ꓕꓯ ꓒꓵꓽ ꓶ ꓟꓬꓹ ꓔꓯꓹ ꓪ ꓡꓰ ꓪ꓿ ꓦꓴ ꓪ ꓡꓰ ꓮꓽ ꓠꓱ ꓕꓽ ꓠꓽ ꓟꓯꓼ ꓓꓶꓽ ꓡꓯꓽ ꓘꓳ ꓗꓪ ꓠꓽ ꓒꓵꓽ ꓶ ꓫꓵꓻ ꓤ ꓒꓴ ꓤ ꓐꓱ ꓫꓬꓼ ꓘꓶꓸ ꓔꓲ ꓠꓲ ꓔꓯꓹ ꓙꓳ ꓫꓬꓼ ꓐꓷ꓿ ꓮ ꓡꓲ ꓔ ꓠꓲꓹ ꓡꓰ ꓔꓯꓹ ꓙꓳ ꓥ ꓟꓽ ꓢꓷ꓿ ꓳ ꓡꓲ ꓦꓴ ꓡ ꓕꓯ ꓠꓬ ꓬꓲ ꓒ ꓡꓲ ꓪꓴꓽ ꓢꓴ ꓠꓬ ꓢꓶꓽ ꓠꓽ ꓡ ꓪ꓿ ꓥ ꓠꓴꓽ ꓔꓯ ꓟꓽ ꓪꓴꓸ ꓪꓴꓸ ꓠꓴ ꓠꓲꓹ ꓮꓸ ꓟꓶ ꓡ ꓞꓳ ꓔꓯ ꓓꓶꓽ ꓓꓶꓽ ꓢꓲ ꓠꓲ ꓥꓪ ꓠꓴꓽ ꓔꓯ ꓠꓲꓹ ꓒꓵꓽ ꓶꓻ ꓟ ꓟꓽ ꓖꓶ ꓡ ꓠꓴ ꓮꓽ ꓓꓲꓽ ꓤ ꓐꓳ ꓫꓴ ꓠꓴ ꓦꓲ ꓛꓳ ꓓꓴ ꓥ ꓐꓯ ꓠꓲ ꓕꓲ ꓚꓱꓹ ꓬꓲ ꓒ ꓡꓲ ꓪꓴꓽ ꓢꓴ ꓠꓲ ꓗ ꓬꓲ ꓢꓲ ꓠꓲ ꓓꓶꓽ ꓡꓯꓽ ꓘꓳ ꓡꓯ ꓠꓴ ꓑꓶꓸ ꓐꓯ ꓐꓯ ꓢꓲ ꓠꓲ ꓬꓲ ꓒ ꓡꓲ ꓪꓴꓽ ꓢꓴ ꓐꓰ ꓬꓲ-ꓩꓴ-ꓕ ꓐꓴ ꓓꓶꓽ ꓡꓯꓽ ꓘꓳ ꓠ ꓗꓷ ꓡꓰ ꓪ꓿ ꓬꓲ-ꓩꓴ-ꓕ ꓠꓬ ꓬꓲ ꓟꓲꓽ ꓟ ꓔꓯ ꓥ ꓪꓴ-ꓢ ꓔꓯ ꓔꓲ ꓗꓸ ꓕꓲ ꓣꓳ ꓟ ꓥꓳ ꓥ꓿ ꓥꓪ ꓦꓲ ꓗꓪ ꓪꓴꓸ ꓞꓳ ꓡ ꓕꓲ ꓬꓰ ꓟ ꓠꓬ ꓧꓪꓸ ꓡꓰ ꓕꓲ ꓠꓬꓲ ꓟ ꓠꓬ ꓮꓸ ꓫꓵ ꓞꓳ ꓡꓰ ꓞꓳ ꓡ ꓙ ꓖꓶ ꓞꓳ ꓡ ꓢꓴ ꓟ ꓠꓴ ꓔꓯ ꓔꓲ ꓖꓶ ꓥꓳ ꓐꓯ ꓩꓴ ꓕꓲ ꓣꓳ ꓟ꓿ ꓮ ꓕꓯ ꓬꓲ-ꓩꓴ-ꓕ ꓔꓯ ꓕꓱ ꓡꓱ ꓗꓷ ꓡꓰ ꓕꓯ ꓬꓲ-ꓩꓴ-ꓕ ꓠꓲ ꓓꓶꓽ ꓡꓯꓽ ꓘꓳ ꓕꓯ ꓬꓲ-ꓒ-ꓡꓲ ꓪꓳꓽ ꓢꓴ ꓮꓽ ꓙꓵ ꓔꓯ ꓢꓰꓼ ꓗꓷ ꓗꓷ ꓪ꓿ ꓢꓰꓼ ꓗꓷ ꓖꓴ ꓕꓯ ꓐꓯ ꓟꓴ ꓫꓬꓹ ꓒ 12 ꓕꓱ 6 ꓝꓲꓸ ꓗꓪ ꓬꓴ-ꓔ ꓬꓲꓻ ꓖꓴ ꓒꓲꓼ ꓗꓪ ꓗꓽ ꓟꓶ ꓡꓰ ꓪ꓿ ꓗꓽ ꓢꓲ ꓠꓲ ꓕꓲ ꓣꓳ ꓡꓰ ꓕꓲ ꓣꓳ ꓔꓯ ꓫꓵꓻ ꓐꓳ ꓡꓶ ꓕꓶ ꓐꓯ ꓢ꓾ ꓢꓲ ꓐꓳ ꓡꓶ ꓕꓶ ꓐꓯ ꓥꓳ ꓐꓯ ꓠꓬ ꓪꓴꓸ ꓟ ꓢꓰꓼ ꓩꓴ ꓪꓴꓸ ꓟ ꓬꓲ-ꓒ-ꓡꓲ ꓪꓳꓽ ꓢꓴ꓿ ꓫꓵꓻ ꓐꓳ ꓡꓶ ꓕꓶ ꓐꓯ ꓥꓳ ꓐꓯ ꓠꓬ ꓪꓴꓸ ꓟ ꓠꓬ ꓠꓲꓸ ꓐꓯ ꓥ ꓪꓴꓸ ꓟ ꓔꓯ ꓢꓰꓼ ꓟꓽ ꓓ ꓐꓯ ꓘꓶꓽ ꓟ ꓕꓱ ꓡꓱ ꓐꓯ ꓦ ꓢꓲ ꓠꓲ ꓕꓱ ꓡꓱ ꓗꓷ ꓡꓰ ꓚꓰꓼ꓿ ꓐꓯ ꓘꓶꓽ ꓠ ꓠꓹ ꓠꓬꓲ ꓢꓲ ꓕꓱ ꓟ ꓮ ꓡꓲ ꓕꓲ ꓟꓵꓽ ꓗꓪ ꓔꓬ ꓢꓴ ꓥ ꓐꓯ ꓟ ꓠꓬ ꓢ ꓢ ꓡꓰ ꓢꓷꓸ ꓔ ꓪ꓿ ꓬꓲꓼ ꓤ ꓠꓬꓲ ꓤ ꓐꓴ ꓕꓱ ꓡꓱ ꓗꓷ ꓟ ꓑꓶꓸ ꓓꓴ ꓐꓯ ꓘꓶꓽ ꓕꓲ ꓘꓶꓽ ꓗꓪ ꓐꓰ ꓫꓵꓻ ꓟ ꓟꓯꓼ ꓘꓶꓽ ꓗꓪ ꓐꓰ ꓧꓪꓸ ꓡꓰ ꓥ ꓟꓲ ꓢꓲ ꓐꓳ ꓡꓶ ꓕꓶ ꓐꓰ ꓐꓯ ꓗꓷ ꓟ ꓑꓶꓸ ꓓꓴ ꓢꓲ ꓕꓲ ꓘꓶꓽ ꓟ ꓗꓷ ꓡꓰ ꓟ ꓑꓶꓸ ꓓꓴ ꓗꓶꓸ ꓝꓲꓸ ꓖꓳ ꓗꓪ ꓓꓳꓽ ꓡꓰ ꓪ꓿ ꓐꓯ ꓘꓶꓽ ꓕꓲ ꓘꓶꓽ ꓟ ꓠꓲ ꓢꓯꓼ ꓟꓬ ꓙꓵꓽ ꓞꓰꓹ ꓖꓳ ꓬꓲ-ꓒ-ꓡꓲ ꓪꓳꓽ ꓢꓴ ꓕꓱ ꓡꓱ ꓗꓷ ꓡꓰ꓿ ꓠꓬꓲꓸ ꓟꓲ ꓐꓯ ꓘꓶꓽ ꓕꓲ ꓘꓶꓽ ꓐꓯ ꓟꓽ ꓜꓳꓽ ꓕꓯ ꓢꓯꓼ ꓟꓬ ꓟꓲ ꓖꓳ ꓗꓪ ꓖꓳ ꓡ ꓠ ꓔ ꓥ ꓐꓯˍ ꓟ ꓔꓯ ꓟꓳꓸ ꓣꓳ ꓙꓽ ꓜꓲꓼ ꓠ ꓗꓹ ꓥ꓿ ꓮꓽ ꓠꓱ ꓢꓴˍ ꓟꓲ ꓖꓳ ꓡꓱ ꓗꓷ ꓡꓰ ꓐꓷ꓿ ꓖꓳ ꓠꓬꓲ ꓐꓯ ꓘꓶꓽ ꓕꓲ ꓘꓶꓽ ꓤ ꓟ ꓠꓲ ꓜꓽ ꓖꓴ ꓡꓯꓸ 42 ꓣꓳ ꓟ ꓖꓼ ꓔꓳ ꓫꓵꓽ ꓖꓴ ꓪ꓿ 2 ꓪ ꓔꓲ 2 ꓕꓱ 25 ꓝꓲꓸ ꓗꓪ ꓡꓳꓸ ꓠꓬ ꓕꓯ ꓪꓴꓸ ꓓꓰꓽ ꓒꓽꓳ ꓓꓯ ꓙꓰ ꓦ꓾ ꓪꓴꓸ ꓓꓰꓽ ꓒꓽꓳ ꓓꓯ ꓙꓰ ꓦ ꓐꓰ ꓬꓲꓻ-ꓡꓲ-ꓫꓸ ꓔꓯ ꓫꓸ ꓝꓲˍ ꓟ ꓑꓶꓸ ꓓꓴ ꓪꓴꓸ ꓓꓰꓽ ꓕꓲ ꓘꓶꓽ ꓤ ꓟ ꓑꓶꓸ ꓓꓴ 42 ꓣꓳ ꓟ ꓪꓴꓻ ꓟ ꓡꓰ ꓜꓽ ꓗꓷꓳ ꓘꓳꓼ ꓢꓰꓽꓳ꓿ ꓕꓲ ꓘꓶꓽ ꓤ ꓟ ꓠꓲ ꓛꓬ ꓡꓰ ꓕꓯ ꓕꓲ ꓘꓶꓽ ꓟ ꓠꓲ ꓖꓳ ꓡꓱ ꓞꓳ ꓡꓰ ꓓꓴ ꓟ ꓥ ꓪ ꓐꓰ ꓚꓵꓸ ꓔ ꓠ ꓘꓹ ꓡꓳ꓿ ꓠꓬꓲꓸ ꓟꓲ ꓣꓳ ꓥ ꓟꓲ ꓮ ꓡꓯꓼ ꓟꓯꓸ ꓥꓪꓸ ꓗ ꓔꓯ ꓡꓰ ꓮꓸ ꓫꓵ ꓐꓯ ꓓꓴ ꓟꓽ ꓙꓳ ꓕꓱ ꓡꓱ ꓔꓬ ꓥ ꓟꓲ ꓕꓲ ꓘꓶꓽ ꓤ ꓟ ꓠꓲ ꓢꓯꓼ ꓟꓬ ꓣꓴ ꓡ ꓠ ꓔꓳꓸ ꓫꓬꓹ ꓐꓷ ꓐꓯ ꓓꓴ ꓟ ꓪꓴꓸ ꓟ ꓔꓯ ꓓꓵꓽ ꓙ ꓗꓹ ꓕꓽ ꓟꓳ-ꓫꓲ ꓔꓯ ꓖꓶ ꓓꓵꓽ ꓙ ꓟꓶˍ꓿ ꓟꓳ-ꓫꓲ ꓠꓬ ꓕꓲ ꓜꓶ ꓡꓱꓸꓼ ꓮꓽ ꓘꓶꓸ ꓢꓯꓼ ꓕꓵꓼ ꓗꓷ ꓟ ꓠꓲꓹ ꓒꓵꓽ ꓠꓲꓹ ꓡꓱˍ ꓟ ꓪꓴ-ꓢ ꓗ ꓗꓴ ꓔꓯ ꓟꓳꓻ ꓠꓬꓲ ꓢꓴ ꓡꓯꓼ ꓒꓶꓻ ꓔꓯ ꓟꓳꓻ ꓢꓴ ꓪꓴ-ꓢ ꓑ ꓕꓲ ꓗꓪ ꓟ ꓟꓳ-ꓫꓲ ꓥ ꓡꓳ꓿ ꓖꓳ ꓡꓱ ꓥ ꓟꓲ ꓖꓶ ꓙ ꓟꓳˍ ꓟ ꓘꓶꓹ ꓠꓽ ꓟꓵꓽ ꓗꓪ ꓓꓵꓽ ꓬꓲ ꓟꓽ ꓠ ꓬꓲ ꓓꓴ ꓟ ꓠꓬ ꓮꓸ ꓫꓵ ꓪꓴꓸ ꓠꓬꓲ ꓥ ꓡ꓿ ꓕꓲ ꓘꓶꓽ ꓤ ꓟ ꓠꓲ ꓛꓬ ꓡꓰ ꓪ꓿ ꓖ ꓑ ꓔꓯ ꓕꓴ ꓪꓽ ꓖꓶ ꓐꓯˍ ꓟ ꓠꓬ ꓶꓻ ꓠꓬꓲꓽ ꓕꓶꓻ ꓓꓶꓽ ꓩꓴ ꓡ ꓢꓲ ꓠꓲ ꓥꓪ ꓠꓴꓽ ꓡꓰ ꓠꓴ ꓪꓽ ꓔꓯ ꓬꓲꓻ ꓙꓬ ꓖꓶ ꓓꓳ ꓡ ꓠꓹ ꓡ ꓐꓯ ꓕꓽ ꓪꓴꓸ ꓕꓲ ꓘꓶꓽ ꓟ ꓠꓲ ꓓꓴꓽ ꓠꓴ ꓠꓬ ꓧꓳꓽ ꓢꓴ ꓬꓰ ꓟꓽ ꓓ꓿ ꓠꓴ ꓬꓲ ꓛꓲ ꓠꓬ ꓠꓴ ꓠꓶꓹ ꓤ ꓣꓳ ꓫꓳꓸ ꓔꓯ ꓗꓶ ꓔ꓿ ꓖꓳ ꓡꓱ ꓢꓲ ꓠꓲ ꓠꓴ ꓠꓬ ꓠꓴ ꓔꓯ ꓠꓬ ꓠꓬ ꓢꓶꓽ ꓗꓪ ꓙꓳ ꓟꓳꓻ ꓝꓲ ꓓꓴ ꓥ꓾ ꓠꓲ ꓐꓳꓽ ꓪꓽ ꓚꓲ ꓗꓪ ꓙꓳ ꓡꓳꓸ ꓠꓬꓲ ꓮꓳ ꓕꓯ ꓠꓬ ꓠꓴ ꓖꓳ ꓓꓱꓽ ꓗꓪ ꓛꓲ ꓟꓽ ꓓꓻꓳ ꓐꓰ ꓪꓴ-ꓢ ꓕꓱ ꓡꓱ ꓐꓯ ꓗꓷꓳ꓿ ꓕꓲ ꓘꓶꓻ ꓤ ꓟ ꓠꓲ ꓞꓳ ꓡꓰ ꓖꓴ ꓪ꓿ ꓕꓲ ꓘꓶꓻ ꓤ ꓟ ꓠꓲ ꓕꓲ ꓜꓶꓻ ꓡꓱꓸꓼ 40 ꓘꓳꓼ ꓢꓯꓼ ꓩꓴ ꓧꓪꓽ ꓓꓴ ꓟ ꓛꓲ ꓒꓯꓹ ꓕꓲ ꓖ ꓗꓳ ꓐ ꓬꓴ-ꓓ ꓬꓲꓼ ꓟ ꓗꓳ ꓐ ꓖ ꓠ ꓔ ꓤ ꓢꓲ ꓠꓲ ꓪꓴꓸ ꓗꓪ ꓖ ꓟꓽ ꓪ ꓡꓰ ꓔ ꓪꓳ ꓫꓬꓼ ꓐꓷ ꓐꓰ ꓢꓪꓸ ꓪ ꓓ꓿ ꓕꓱ ꓟ ꓡꓰ ꓟꓽ ꓞꓲ ꓕꓲ ꓪꓽ ꓔꓲ 13 ꓕꓱ 19 ꓝꓲꓸ 23 ꓝꓲꓸ ꓠꓯꓸꓼ ꓗꓪ ꓜꓽ ꓟꓽ ꓜꓳꓽ ꓟ ꓕꓲ ꓣꓳ ꓙꓳ꓿ ꓬꓴ-ꓓ ꓟꓵꓽ ꓗꓪ ꓐꓰ ꓡꓻ ꓟ ꓟꓷꓽ ꓠꓷꓹ ꓝꓸ ꓒ ꓞꓳ ꓡꓯꓸ ꓤ ꓕꓲ ꓣꓳ ꓝꓲ ꓩꓴ ꓡ ꓥ ꓙꓳ꓿ ꓐꓱ-ꓕꓷ-ꓡꓰ ꓗꓪ ꓙꓱ-ꓣꓴ-ꓐꓳ-ꓯ ꓐꓯ ꓢꓴ ꓕꓱ ꓣꓳ ꓟ ꓠꓽ ꓠꓲ ꓪꓴ-ꓢ ꓓꓰꓽ ꓡꓶꓽ ꓟꓽ ꓛꓳ꓿ ꓫꓵꓻ ꓠꓬꓲꓽ ꓔꓯ ꓪꓴꓸ ꓓꓵ ꓕꓵꓼ ꓠꓹ ꓟ ꓧꓳꓽ ꓪꓴꓸ ꓙꓰ ꓟ ꓑꓶꓸ ꓓꓴ ꓪꓴ-ꓢ ꓦꓶꓻ ꓠꓲꓹ ꓓꓽ ꓟ ꓬꓯꓼ ꓡ ꓓꓴ ꓬꓰ ꓪ ꓐꓰ ꓟꓷꓽ ꓠꓷꓹ ꓝꓸ ꓬꓲ꓿ ꓖꓳ ꓡꓱ ꓢꓲ ꓠꓲ ꓔꓲ ꓖꓴ ꓔꓯ ꓡꓯꓼ ꓠꓬꓲ ꓖꓴ ꓢꓲ ꓕꓱ ꓡꓱ ꓐꓯ ꓖꓶ꓿ ꓔꓲ ꓖꓴ ꓠꓴ ꓔꓯ ꓢꓲ ꓛꓳ ꓔꓲ ꓢꓴ ꓣꓳ ꓟ ꓔꓯ ꓬꓲ ꓪꓽ ꓔꓯ ꓥ ꓟꓲ ꓕꓱ ꓡꓱ ꓛꓳ ꓔꓲ ꓡ ꓥꓳ ꓕꓱ ꓡꓱ ꓐꓯ꓿ ꓐꓯ ꓕꓯ ꓥꓪ ꓐꓯ ꓘꓶꓽ ꓓꓵ ꓟ ꓐꓲ ꓡ ꓥꓳ ꓐꓯ ꓟ ꓢꓷꓸ ꓡꓰ ꓓꓴ ꓠꓬ ꓔꓲ ꓖꓴ ꓥ ꓟꓲ ꓧꓯꓼ ꓐꓰ ꓐꓶꓽ ꓧꓽ ꓡꓰ ꓢꓲ ꓠꓲ ꓗꓳꓽ ꓦ ꓙꓵꓽ ꓧꓳꓸ ꓡꓰ ꓥꓳ ꓕꓱ ꓡꓱ ꓐꓯ ꓩꓴ ꓡ꓿ ꓠꓴ ꓠꓬꓹ ꓪꓴꓸ ꓗꓪ ꓠꓬ ꓒꓵꓽ ꓗꓽ ꓖꓶ ꓕꓽ ꓬꓰ꓾ ꓧꓪꓸ ꓧꓪ ꓖꓶ ꓕꓽ ꓐꓯ꓾ ꓮꓸ ꓫꓵ ꓖꓶ ꓕꓽ ꓕꓱ ꓥ ꓠꓲ ꓐꓯ ꓟ ꓡꓰ ꓐꓯ꓾ ꓪꓴꓽ ꓧꓶꓹ ꓖꓶ ꓕꓽ ꓠꓽ ꓔꓬ ꓐꓯ ꓓꓴ ꓠꓬ ꓔ ꓛꓲ ꓡ ꓡꓯ꓾ ꓠꓴ ꓡ ꓗꓷ ꓟ ꓖꓳ ꓕꓲ ꓚꓱꓹ ꓗꓪ ꓖꓶ ꓕꓽ ꓡ ꓡꓯ꓾ ꓮꓸ ꓫꓵ ꓖꓶ ꓕꓽ ꓤ ꓕꓽ ꓓꓳ ꓐꓯ ꓟ ꓜꓲ ꓜꓲ ꓡꓰ ꓪꓴ-ꓢ ꓠꓲ ꓬꓴ-ꓓ ꓟꓵꓽ ꓗꓪ ꓔꓬ ꓕꓽ ꓤ ꓖꓴ ꓡꓯꓸ ꓟ ꓔꓯ ꓟꓸ ꓦ ꓪ꓿ ꓖꓳ ꓡꓱ ꓥ ꓟꓲ ꓐꓱ-ꓕꓷ-ꓡꓰ ꓗꓪ ꓔꓬ ꓟ ꓞꓳ ꓟꓴꓽ ꓒ ꓟꓷꓽ ꓠꓷꓹ ꓝꓸ ꓒ ꓟꓴꓽ ꓤ ꓕꓲ ꓟ ꓙꓳ ꓢꓲ ꓠꓲ ꓥ ꓖꓶ ꓟꓴꓽ ꓠꓷꓹ ꓝꓸ ꓒ ꓥꓳ ꓡꓯ꓿ ꓮꓸ ꓫꓵ ꓚ ꓪꓴ-ꓢ ꓠꓲ ꓥ ꓔꓯ ꓕꓲ ꓑꓹ ꓕꓲ ꓕꓱ ꓥ ꓡꓯ ꓐꓯ ꓠꓲ ꓗꓶꓸ ꓬꓲꓼ ꓪ ꓙꓳ꓿ ꓳꓸ ꓟ ꓠꓬ ꓬꓲ ꓐꓯ ꓟ ꓡꓰ ꓐꓰ ꓪꓴꓸ ꓕꓽ ꓠꓯ ꓪꓴꓸ ꓡꓰ ꓔ ꓛꓲ ꓡ ꓡ ꓕꓽ ꓒꓯꓼ ꓜꓲ ꓠꓯꓸ ꓘꓪ ꓗꓪ ꓪꓴꓽ ꓧꓶ ꓠꓽ ꓔꓬ ꓪ꓿ ꓟꓷꓽ ꓠꓷꓹ ꓝꓸ ꓒ ꓟꓴꓽ ꓥ ꓟꓬꓱꓽ ꓗꓪ ꓖꓼ ꓟꓶ ꓡ ꓪ꓿ ꓟꓽ ꓠꓽ ꓚꓬꓼ ꓐꓯ ꓡꓰ ꓟꓽ ꓖꓼ ꓟꓶ ꓡ ꓓꓴ꓿ ꓖꓳ ꓡꓱ ꓟꓷꓽ ꓠꓷꓹ ꓝꓸ ꓒ ꓟꓴꓽ ꓠꓲ ꓗꓶꓸ ꓕꓲ ꓡꓰ ꓢꓲ ꓠꓲ ꓥꓪ ꓦꓲ ꓗꓪ ꓙꓽ ꓙꓽ ꓡꓯ ꓙꓳ꓿ ꓖꓳ ꓡꓱ ꓠꓬꓲ ꓪꓴ-ꓢ ꓕꓱ ꓡꓱ ꓐꓯ ꓠꓬꓲ ꓠꓴ ꓔꓯ ꓘꓴ ꓡ ꓪꓴꓸ ꓫꓵꓽ ꓥ ꓐꓯ ꓕꓯ ꓬꓲ ꓥ ꓟꓲ ꓔ ꓛꓲ ꓡ ꓣꓳ꓿ ꓔ ꓛꓲ ꓡ ꓬꓲ ꓕꓯ ꓠꓯꓹ ꓗꓪ ꓙꓳ ꓠꓯꓼ ꓠꓲ ꓠꓬ ꓪꓴ-ꓢ ꓐꓯ ꓘꓶ ꓠꓬ ꓟꓷꓽ ꓠꓷꓹ ꓝꓸ ꓒ ꓟꓴꓽ ꓔꓯ ꓕꓱ ꓡ ꓢꓲ ꓮ ꓡꓲ ꓐꓯ꓾ ꓠꓴ ꓠꓬ ꓥꓪ ꓡꓰ ꓕꓽ ꓜꓽ ꓐꓯ ꓟ ꓜꓽ ꓟ ꓑꓶꓸ ꓓꓴ ꓠꓴ ꓒꓵꓽ ꓒ ꓐꓴ ꓔꓵꓸ ꓖꓴ ꓗꓪ ꓔꓵꓸ ꓟꓽ ꓪ ꓪ ꓐꓯ ꓘꓶ ꓡꓳ꓿ ꓖꓳ ꓕꓯ ꓡꓽ ꓬꓲ ꓕꓽ ꓠꓬ ꓙ ꓖꓴ ꓗꓪ ꓡꓽ ꓢꓯꓹ ꓕꓲ ꓟ ꓔꓳꓹ ꓜꓳꓽ ꓢꓲ ꓡꓽ ꓢꓯꓹ ꓠꓲ ꓘꓳꓼ ꓢꓰꓽ ꓫꓵꓽ ꓟꓳꓽ ꓡꓰ ꓕꓲ ꓗꓪ ꓓꓻ꓾ ꓮꓸ ꓟꓳꓽ ꓡꓰ ꓕꓲ ꓗꓪ ꓓꓻ꓾ ꓪꓴꓸ ꓕꓯ ꓞꓳ ꓤ ꓡꓰ ꓠꓲ ꓖꓳ ꓡꓱ ꓟꓳꓻ ꓡꓰ ꓕꓽ ꓫꓵꓻ ꓟꓳˍ ꓟꓲ ꓖꓳ ꓗꓪ ꓓꓻ꓾ ꓡꓽ ꓢꓯꓹˍ ꓟꓲ ꓖꓳ ꓗꓪ ꓓꓻ꓾ ꓞꓳ ꓤ ꓟꓲ ꓖꓳ ꓗꓪ ꓓꓻ꓿ ꓕꓲ ꓗꓷ ꓡꓰꓳ ꓙꓳ꓿ ꓕꓱ ꓟ ꓮꓸ ꓫꓵ ꓪꓴꓸ ꓠꓬ ꓪꓴꓸ ꓕꓲ ꓜꓽ ꓤ ꓟ ꓟꓽ ꓜꓽ ꓐꓯ ꓖꓶ ꓬꓴ-ꓓ ꓟꓬꓽ ꓡꓽ ꓬꓲ ꓢꓲ ꓠꓲ ꓬꓲ ꓕꓲ ꓦꓲ ꓡ ꓞꓳ ꓠꓯꓸꓼ ꓗꓪˍ ꓟꓲ ꓗꓹ ꓛꓲ ꓛꓲ ꓢꓯꓸ ꓔꓬ ꓓꓴ ꓥꓳ꓿ ꓐꓱ-ꓕꓱ-ꓡꓲ ꓗꓪ ꓗꓶꓸ ꓖꓶˍ ꓟ ꓞꓳ ꓟꓳꓽ ꓒ ꓠꓲ ꓗꓶꓸ ꓓ ꓟ ꓐꓯ ꓘꓶꓽ ꓔꓯ ꓠ ꓠꓹ ꓢꓲ ꓠꓲ ꓜꓽ ꓗꓷ ꓟ ꓑꓶꓸ ꓓꓴ ꓬꓲ ꓕꓲ ꓜꓽ ꓤ ꓟ ꓠꓲ ꓟꓸ ꓜꓽ ꓗꓷ ꓪ꓾ ꓫꓵꓻ ꓜꓽ ꓜꓽ ꓬꓲ ꓪ꓾ ꓳ' ꓟꓽ ꓖꓳ ꓜꓽ ꓜꓽ ꓔ ꓫꓵꓻ ꓕꓲ ꓘꓶꓸ ꓜꓽ ꓟꓽ ꓪꓺꓳ꓿ ꓕꓲ ꓜꓽ ꓜꓽ ꓟ ꓠꓲ ꓕꓲ ꓜꓽ ꓕꓲ ꓗ ꓐꓲ ꓜꓽ ꓟ ꓠꓲ ꓞꓳ ꓬꓲꓼ ꓖꓴ ꓪ ꓟꓯꓹ ꓟ ꓔꓯ ꓟꓳꓸ ꓣꓳ ꓕꓱ ꓡꓱ ꓚꓵ ꓓꓵꓽ ꓙ ꓦ ꓠ ꓔ ꓥ꓿ ꓬꓲꓼ ꓤ ꓠꓬꓲ ꓤ ꓐꓴ ꓣꓳ ꓥ ꓟꓲ ꓕꓲ ꓧꓪꓹ ꓕꓲ ꓧꓪꓹ ꓡꓴꓽ ꓘꓹ 21 ꓕꓱ 34 ꓝꓲꓸ ꓗꓪ ꓡꓳꓸ ꓠꓬ ꓕꓯ ꓠꓲꓽ ꓪ ꓔꓲ ꓠꓬ ꓜꓽ ꓓꓴ ꓗꓪ ꓟ ꓐꓰ ꓙꓲꓻ ꓒꓶꓽ ꓬꓰˍ ꓟ ꓡꓰ ꓪ ꓕꓲ ꓪꓽ ꓡꓰ ꓐꓰ ꓞꓼ ꓐꓰ ꓟꓲ ꓠꓯ ꓡ ꓞꓳ ꓔꓯ ꓕꓴ ꓡ ꓥꓳ ꓐꓯ꓿ ꓥꓪ ꓟꓽ ꓖꓶ ꓠꓲ ꓠꓴ ꓢꓪꓸ ꓠꓬꓲ ꓬꓲꓻ ꓙꓬ ꓠꓯꓸꓼ ꓗꓪ ꓒꓯꓹ ꓡꓰ ꓤ ꓒꓯꓹ ꓡꓰ ꓮꓸ ꓓꓲꓽ ꓗꓹ ꓛꓲ ꓠ ꓠꓬꓹ ꓗꓹ ꓠꓬꓹ ꓥꓳ꓿ ꓬꓲꓻ ꓝꓲꓸ ꓗꓪ ꓚ ꓗꓹ ꓛꓲ ꓥꓳ ꓟ ꓤꓯ ꓠꓬꓹ ꓗꓹ ꓠꓬꓹ ꓓꓴ ꓟ ꓪꓴꓻ ꓐꓵꓽ ꓤ ꓟ ꓮꓽ ꓔꓳ ꓞꓰꓻ ꓩꓴ ꓡ ꓕꓽ ꓕꓲ ꓘꓳꓼ ꓘꓳꓼ ꓠꓲ ꓮꓽ ꓢꓪꓸ ꓡꓰ ꓧꓳꓽ ꓖꓳꓽ ꓪ ꓥꓳ ꓢꓲ ꓠꓲ ꓬꓲ ꓐꓽ ꓓꓳ ꓠꓲꓹ ꓟꓽ ꓫꓵ ꓡꓰ ꓓꓳ ꓠ ꓡꓳ꓿ ꓫꓵꓻ ꓠꓲꓹ ꓟꓽ ꓫꓵ ꓡꓰ ꓫꓵꓻ ꓠ ꓡꓳ꓿ ꓪꓴꓸ ꓕꓲ ꓘꓶꓽ ꓟ ꓔꓯ ꓟꓽ ꓜꓽ ꓚꓬꓼ ꓐꓯ ꓬꓲ ꓐꓽ ꓖꓶ ꓓꓳ ꓡ ꓓꓴ ꓟꓽ ꓙꓳ꓿ ꓖꓳ ꓟ ꓡꓰ ꓐꓰ ꓥꓳ ꓠꓬꓲꓸ ꓟꓲ ꓣꓳ ꓔꓯ ꓥ ꓟꓲ ꓜꓽ ꓟꓽ ꓜꓳꓽ ꓠꓬ ꓕꓲ ꓜꓽ ꓡꓰ ꓐꓯ ꓟꓽ ꓔꓯ ꓟꓳꓸ ꓕꓱ ꓡꓱ ꓚꓬꓹ ꓟꓶ ꓓ꓿ ꓣꓳ ꓦ ꓡꓱ ꓢꓴ ꓐꓴ ꓜꓽ ꓟꓽ ꓒꓬꓸ ꓟ ꓓꓳꓻ ꓟꓽ ꓒꓬꓸ ꓟ ꓬꓲ ꓫꓵꓹ ꓙꓵꓽ ꓔꓯ ꓠꓬ ꓮꓽ ꓘꓶꓸ ꓜꓽ ꓟꓴ ꓛꓲ ꓥ ꓐꓯ ꓟ ꓕꓱ ꓡꓱ ꓢꓯꓼ ꓖꓶ ꓠꓲꓹ ꓫꓵ ꓥ꓿ ꓕꓲ ꓘꓶꓽ ꓟ ꓠꓲ ꓢꓯꓼ ꓟꓬ ꓖꓳ ꓗꓪ ꓖꓴ ꓡꓰ ꓥ꓿ ꓐꓯ ꓟꓴ ꓫꓬꓹ ꓒ 16 ꓕꓱ 19 ꓝꓲꓸ ꓠꓯꓸꓼ ꓗꓪ ꓡꓳꓸ ꓠꓬ ꓕꓯ ꓢ-ꓟꓴ-ꓢꓳ-ꓠ ꓠꓬ ꓬꓳꓸ ꓞꓱꓻ ꓫꓵꓽ ꓐꓴ ꓟ ꓓꓶ ꓩꓴ ꓗꓪ ꓛꓲ ꓛꓱꓼ ꓡꓱꓼ ꓙꓲ ꓓꓳ ꓬꓲꓼ ꓡꓰꓳ꓿ ꓢꓲꓽ ꓫꓬ ꓕꓳ ꓶ ꓗꓪ ꓠꓬ ꓛꓱꓼ ꓡꓱꓼ ꓙꓲ ꓓꓳ ꓬꓲꓼ ꓡꓰꓳ ꓐꓰ ꓟꓽ ꓐꓳ ꓔ ꓥ ꓟꓲ ꓠꓴ ꓟꓽ ꓬꓲꓼ ꓢꓲ ꓠꓲ ꓠꓴ ꓓꓶ-ꓡꓲ-ꓡ ꓡꓯꓼ ꓖꓳꓼ ꓗꓪ ꓔꓯꓹ ꓦ ꓢꓲ ꓠꓲ ꓬꓴ-ꓓꓴ ꓡꓱꓸ ꓡꓱꓸ ꓗꓳ ꓡꓳ ꓡꓰ ꓗꓳꓽ ꓢꓸ ꓒꓽ ꓡꓰ ꓛꓳꓹ ꓩꓴ ꓡ ꓓꓴ ꓟ ꓛꓳꓹ ꓗꓹ ꓠꓬꓹ ꓢꓲ ꓠꓴ ꓛꓳꓹ ꓗꓹ ꓐꓯ ꓢꓲ ꓘꓳꓻ ꓠꓬꓹ ꓥ꓿ ꓢ-ꓟꓴ-ꓢꓳ-ꓠ ꓖꓴ ꓠꓬꓲ ꓔꓬ ꓟꓽ ꓟꓶ ꓓꓴ ꓥ꓿ ꓳ ꓡꓱ ꓥ ꓟꓲ ꓬꓲ ꓬꓲꓼ ꓢꓲ ꓟ ꓟ ꓠꓲ ꓗꓶꓸ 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 ꓢꓲ ꓠꓲ ꓕꓲ ꓡꓰ ꓔꓳ ꓡ ꓕꓲ ꓡꓰ ꓔꓳ ꓕꓲ ꓡꓰ ꓔꓳ ꓡ ꓕꓲ ꓡꓰ ꓔꓳ ꓔꓳ ꓬꓲꓼ ꓖꓴ ꓢꓲ ꓠꓲ ꓬꓲꓼ ꓕꓽ ꓠꓸ ꓑꓳ ꓑꓽ ꓩꓴ ꓡꓰ ꓟꓽ ꓧꓪꓸ ꓛꓲ ꓡ ꓪ꓿ ꓳ ꓞꓱ ꓫꓵꓽ ꓐꓴ ꓟꓽ ꓙꓲ ꓓꓶ ꓗꓴ ꓓꓳꓹ ꓟꓽ ꓜꓳꓽ ꓠꓬ ꓕꓲ ꓓꓳꓻ ꓡꓰ ꓜꓽ ꓟꓽ ꓜꓳꓽ ꓡꓰ ꓠꓬ ꓕꓲ ꓜꓽ ꓡꓰ ꓕꓲ ꓜꓽ ꓟ ꓡꓰ ꓢꓯꓼ ꓟꓬ ꓖꓴ ꓡꓰ ꓓꓳꓹ ꓟꓽ ꓜꓳꓽ ꓟ ꓑꓶꓸ ꓓꓴ ꓢꓯꓼ ꓟꓬ ꓖꓴ ꓗꓪ ꓖꓴ ꓡꓰ꓿ ꓮꓸ ꓟꓴꓽ ꓐꓽ ꓪꓵꓽ ꓕꓲ ꓛꓲ ꓗꓪ ꓙꓳ ꓡ ꓞꓳ ꓬꓲ ꓔꓴ ꓔꓲꓸ ꓟꓶ ꓘꓴꓽ ꓥ ꓟꓲ ꓮ ꓔꓳꓹ ꓡꓰ ꓗꓷ ꓡꓰ ꓪ꓿ ꓜꓽ ꓣꓱꓽ ꓓꓳ ꓣꓱꓽ ꓡꓰ ꓟ ꓑꓶꓸ ꓓꓴ ꓬꓳ ꓞꓱꓼ ꓮꓽ ꓙꓵ ꓓꓶ ꓗꓷꓳ ꓟꓽ ꓥ ꓡ꓿ ꓓ-ꓠꓲ-ꓡꓲ 5 ꓕꓱ 3 ꓝꓲꓸ ꓠꓯꓸꓼ ꓗꓪ ꓡꓳꓸ ꓠꓬ ꓕꓯ ꓐꓲ-ꓡꓲ-ꓫꓬ-ꓜ ꓐꓯˍ ꓟ ꓠꓬ ꓠꓱ-ꓐꓴ-ꓘꓹ-ꓠꓲ-ꓜ ꓠꓯꓸ ꓘꓪ ꓪ ꓔꓲ ꓟ ꓥꓳ꓾ ꓐ-ꓐꓲ-ꓡꓶ ꓪ ꓔꓲ ꓟ꓿ ꓐꓲ-ꓡꓲ-ꓫꓬ-ꓜ ꓕꓱ ꓟ ꓥ ꓟꓲ ꓛꓱꓼ ꓡꓱꓼ ꓙꓵꓻ ꓓꓳ ꓣꓱꓽ ꓔꓬ ꓥ ꓙꓳ꓿ ꓛꓱꓼ ꓡꓱꓼ ꓙꓵꓻ ꓐꓯˍ ꓟ ꓠꓬ ꓠꓬꓲꓽ ꓫꓵꓽ ꓙꓳ ꓥ꓿ ꓦ ꓡꓱ ꓢꓴ ꓓꓳꓻ ꓓꓻˍ ꓟ ꓠꓬ ꓟꓽ ꓣꓱꓽ ꓡ ꓟ ꓓꓳꓻ ꓓꓻ꓿ ꓖꓳ ꓡꓱ ꓥ ꓟꓲ ꓬꓲ ꓡꓱ ꓗꓷ ꓓꓴ ꓟ ꓠꓽ ꓠꓲ ꓦ ꓐ ꓢ ꓡꓲ ꓟ ꓗꓷ ꓓꓴ ꓟ ꓠꓽ ꓠꓲ ꓙꓲꓻ ꓒꓶꓽ ꓠꓬꓲ ꓡꓰ ꓟꓽ ꓞꓲ ꓣꓱꓽ ꓡ ꓥ꓿ ꓪꓴꓸ ꓠꓬꓲ ꓣꓱꓽ ꓡ ꓟ ꓠꓬ ꓪꓴ-ꓢ ꓤ ꓠꓱ ꓠꓬ ꓓꓳꓻ ꓟꓽ ꓓ꓾ ꓟꓽ ꓣꓱꓽ ꓡ ꓟ ꓠꓬ ꓓꓳꓻ ꓓ ꓔ ꓪꓳ ꓫꓵꓽ ꓥ ꓪ꓿ ꓖꓳ ꓕꓯ ꓐꓲ-ꓡꓶ-ꓕꓲ-ꓫꓬ-ꓜ ꓐꓴ ꓠꓬ ꓛꓱꓼ ꓡꓱꓼ ꓙꓵꓻ ꓓꓳ ꓣꓱꓽ ꓢꓲ ꓠꓲ ꓡꓯꓼ ꓒꓯꓹ ꓡꓰ ꓑꓵꓽ ꓔ ꓟ ꓠꓲꓽ ꓤ ꓢꓲ ꓤ ꓟꓲꓽ ꓙꓬ ꓗꓪ ꓗꓹ ꓛꓲ ꓠꓬꓲ ꓤ ꓣꓱꓽ ꓓꓳ ꓣꓱꓽ ꓔꓬ꓿ ꓳꓸ ꓟ ꓕꓯꓽ ꓢꓲ ꓗꓪ ꓪꓴ-ꓢ ꓦꓲ ꓗꓪ ꓙꓳ ꓔꓯꓹ ꓡ ꓓꓴ ꓟ ꓫꓵꓻ ꓡꓳ ꓗꓶꓸ ꓒꓴ ꓡꓳ ꓗꓶꓸ ꓟ ꓮꓽ ꓙꓵ ꓠꓱ-ꓐꓴ-ꓘꓹ-ꓠꓲ-ꓜ ꓠꓲ ꓡꓳꓽ ꓔꓯꓹ ꓡ ꓟ ꓗꓪ ꓛꓱꓼ ꓡꓱꓼ ꓙꓵꓻ ꓗꓷ ꓢꓲ ꓓꓳ ꓠꓬ ꓥ꓿ ꓪꓴꓸ ꓕꓽ ꓪꓴ-ꓢ ꓦꓶꓻ ꓠꓲꓹ ꓬꓯꓼ ꓡ ꓪ꓿ ꓪꓴ-ꓢ ꓦꓶꓻ ꓠꓲꓹ ꓠꓬ ꓡꓯꓼ ꓒꓯꓹ ꓕꓲ ꓐꓽ ꓝꓲ ꓪꓴ ꓡ ꓢꓲ ꓠꓲ ꓕꓱ ꓡꓱ ꓗꓹ ꓛꓲ ꓐꓽ ꓗꓪ ꓕꓱ ꓗꓪ ꓐꓳ ꓡ ꓪ꓿ ꓮ ꓡꓲ ꓟ ꓡꓰ ꓵ ꓟꓽ ꓘꓴ꓾ ꓮ ꓡꓲ ꓟ ꓡꓰ ꓵ ꓟꓽ ꓘꓴ꓿ ꓓ-ꓠꓲ-ꓡꓲ ꓔꓯ ꓢꓲ ꓘꓴꓻ ꓡꓯ ꓐꓯ ꓢꓲ ꓠꓲ ꓓ-ꓠꓲ-ꓡꓲ ꓔꓯ ꓘꓴꓻ ꓕꓽ ꓠꓴ ꓔꓯ ꓞꓰꓻ ꓓꓴ ꓗꓪ ꓞꓰꓻ ꓠꓬꓲ ꓠꓬ ꓠꓴ ꓠꓽ ꓛꓬꓻ ꓡꓰꓳ꓿ ꓠꓴ ꓗꓴꓷꓼ ꓦꓬꓼ ꓠꓬꓲ ꓠꓬ ꓡꓳꓹ ꓬꓳ꓿ ꓟꓲ-ꓓꓲ ꓒ-ꓫꓬ ꓔꓯ ꓖꓶ ꓗꓷꓳ ꓐꓰ ꓐꓳ ꓒꓶꓻ ꓓꓳ ꓡ ꓪ꓿ ꓖꓳ ꓕꓲ ꓦꓬꓼ ꓟꓶꓼ ꓘꓶꓽ ꓗꓪ ꓜꓽ ꓣꓱꓽ ꓓꓳ ꓣꓱꓽ ꓠꓬꓲ ꓟ ꓟꓶꓼ ꓘꓶꓽ ꓜꓲ ꓗꓪ ꓓ-ꓬꓳ ꓢꓶ ꓐꓯ ꓓꓴ ꓟ ꓬꓰ 62 ꓘꓳꓼ ꓡꓳꓹ ꓫꓵꓽ ꓕꓲ ꓣꓳ ꓥ ꓪ꓿ 62 ꓘꓳꓼ ꓡꓳꓹ ꓢꓴ ꓟ ꓬꓲ ꓟꓯꓼ ꓕꓲ ꓜꓴ ꓓꓽ ꓟ ꓧꓳꓽ ꓢꓲ ꓐ-ꓐꓲ-ꓡꓶ ꓡꓳ ꓒꓱ ꓟ ꓔꓯ ꓬꓲ ꓪꓽ ꓠꓽ ꓠꓲ ꓠꓯ ꓬꓲ ꓕꓲ ꓓꓴꓽ ꓟ ꓠꓽ ꓠꓲ ꓡꓳ ꓒꓱ ꓘꓴꓽ ꓫꓵꓸ ꓓꓵꓽ ꓦ ꓢꓲ ꓠꓲ ꓪꓴꓸ ꓡꓰ ꓠꓬꓲ ꓣꓳ ꓐꓷ꓿ ꓪꓴꓸ ꓕꓯ ꓪꓴꓸ ꓗꓪ ꓙꓰ ꓟꓽ ꓓ꓿ ꓪꓴꓸ ꓠꓬꓲ ꓠꓯ ꓬꓲ ꓕꓲ ꓓꓴꓽ ꓕꓲ ꓟꓽ ꓟ ꓙꓳ ꓥꓪ ꓫꓵꓸ ꓡꓰ ꓫꓵꓸ ꓙꓳ ꓟꓽ ꓥ ꓔꓯ ꓛꓲ ꓕꓲ ꓢ ꓘꓪ ꓟꓯꓼ ꓤ ꓬꓲ ꓟꓶꓽ ꓬꓲ ꓢꓯꓼ ꓟ ꓠꓲ ꓗꓽ ꓡ ꓮ ꓟ ꓖꓪ ꓖꓪ ꓖꓳ ꓩꓴ ꓢꓲ ꓠꓲ ꓮꓸ ꓙꓰ ꓟ ꓪꓴꓸ ꓔꓯ ꓛꓬ ꓖꓰ ꓝꓲ ꓞꓳ ꓤ ꓕꓱ ꓡꓱ ꓛꓲ ꓖꓴꓽ ꓓ ꓕꓲ ꓙꓰ ꓟ ꓗꓪ ꓛꓲ ꓕꓽ ꓓꓵꓽ ꓕꓽ ꓪ ꓠꓴ ꓤ ꓠꓴ ꓬꓲꓼ ꓥ ꓤ ꓥ ꓬꓲꓼ ꓬꓲꓼ ꓓꓳꓽ ꓠꓬꓲ ꓟ ꓗꓪ ꓢ ꓢꓯꓸ ꓡꓰ ꓖꓳ ꓕꓲ ꓦꓬꓼ ꓙꓲ ꓗꓪ ꓢꓯꓼ ꓟꓬ ꓖꓳ ꓗꓪ ꓖꓴ ꓡꓰꓳ꓿ ꓖꓳ ꓕꓲ ꓟꓶꓼ ꓘꓶꓽ ꓗꓪ ꓐꓲ-ꓡꓶ-ꓫꓬ-ꓜ ꓠꓲꓽ ꓤ ꓢꓲ ꓤ ꓦꓲ ꓗꓪ ꓤ ꓣꓱꓽ ꓓꓳ ꓣꓱꓽ ꓠꓲꓹ ꓟꓽ ꓬꓰ ꓚꓬ ꓐꓯ꓾ ꓪꓴ-ꓢ ꓦꓲ ꓗꓪ ꓟ ꓡꓴ ꓗꓶꓸ ꓡꓳ ꓟ ꓟꓽ ꓔꓯꓹ ꓡ ꓢꓲ ꓠꓲ ꓖꓳ ꓡꓱ ꓟꓽ ꓬꓰ ꓚꓬ ꓐꓯ ꓟꓽ ꓫꓵ ꓢꓲꓽ ꓠꓯ꓾ ꓖꓳ ꓡꓱ ꓓꓳꓻˍ ꓟ ꓥ ꓟꓲ ꓕꓲ ꓓꓳꓻ ꓤ ꓕꓲ ꓦꓬꓼ ꓤ ꓓꓳꓻˍ ꓟ ꓑꓶꓸ ꓓꓴ ꓢꓯꓼ ꓟꓬ ꓖꓳ ꓗꓪ ꓖꓴ ꓡꓰ ꓪ꓿ ꓓꓳꓹ ꓟꓽ ꓜꓳꓽ ꓠꓬ ꓕꓲ ꓓꓳꓻˍ ꓡꓰ ꓐꓯˍ ꓟ ꓠꓬ ꓕꓱ ꓡꓱ ꓫꓵꓽ ꓔꓯ ꓐꓯ ꓔꓬ ꓓꓴ ꓟ ꓥ ꓪ꓿ ꓕꓱ ꓟ ꓡꓰ ꓟꓽ ꓞꓲ ꓫꓱꓹ ꓟꓽ ꓜꓳꓽ ꓠꓬ ꓕꓲ ꓫꓱꓹ ꓡꓰ ꓕꓲ ꓫꓱꓹ ꓡꓰ ꓐꓯˍ ꓟ ꓕꓱ ꓟ ꓠꓽ ꓠꓲ 2 ꓢ-ꓟꓴ-ꓬꓲ 13 ꓕꓱ 11 ꓝꓲ ꓗꓪ ꓡꓳꓸ ꓠꓬ ꓕꓯ ꓪ ꓔꓲ ꓓ-ꓪꓵ ꓤ ꓟꓶ ꓕꓲ ꓣꓳ ꓙꓳˍ ꓕ ꓟꓽ ꓐꓯˍ ꓟ ꓕꓲ ꓟ ꓙꓳ ꓢꓲ ꓠꓲ ꓟꓷ-ꓠꓴ ꓐꓯˍ ꓟ ꓠꓽ ꓮꓸ ꓓꓲ ꓠꓲꓹ ꓠꓵ ꓙꓳ꓿ ꓕ ꓟꓽ ꓕꓱ ꓟ ꓔꓯ ꓮꓸ ꓓꓲ ꓠꓲꓹ ꓠꓵ ꓖꓳ ꓡꓱ ꓖꓶ ꓑ ꓕꓬ ꓖꓶ ꓙꓰ ꓪ ꓟꓽ ꓓ꓾ ꓫꓱ ꓖꓶ ꓫꓱ ꓪ ꓟꓽ ꓓ꓿ ꓬꓲ ꓮ ꓟꓲ ꓪ ꓔꓲ ꓮꓸ ꓟꓲꓽ ꓥ ꓟ ꓑꓶꓸ ꓓꓴ ꓮ ꓕꓯ ꓠꓬ ꓟꓯꓻ ꓡ ꓗꓪ ꓛꓲ ꓠꓲꓹ ꓠꓵ ꓙꓳ꓿ ꓟꓯꓻ ꓡ ꓗꓪ ꓛꓲ ꓠꓲꓹ ꓠꓵ ꓟ ꓑꓶꓸ ꓓꓴ ꓖꓳ ꓗꓪ ꓚꓴꓽ ꓬꓲꓹ ꓖꓶ ꓢꓴ ꓕꓲ ꓣꓳ ꓙꓳˍ ꓢꓲ ꓠꓲ ꓖꓳ ꓟ ꓠꓲ ꓐꓯ ꓠꓬ ꓠꓴ ꓠ ꓗꓶꓸ ꓠ ꓗꓶꓸ ꓕꓽ ꓠꓴ ꓫꓱꓽ ꓪ ꓓꓻ ꓥꓳ ꓡꓯ ꓕꓱ ꓐꓯ ꓖꓴ ꓐꓷ꓿ ꓮ ꓕꓯ ꓠ ꓗꓶꓸ ꓙꓬ ꓢꓲ ꓠꓲ ꓬꓲ ꓐꓹ ꓐ ꓔꓯ ꓓ-ꓪꓵ ꓔꓯ ꓥ ꓘꓶꓸ ꓠꓹ ꓥ ꓥ ꓠꓬꓲ ꓟ ꓕ ꓟꓽ ꓠꓲ ꓥ ꓔꓯ ꓑꓸ ꓑꓸ ꓫꓬꓹ ꓡ ꓝꓲ ꓜꓽ ꓓꓴ ꓖꓶ ꓜꓽ ꓡ ꓝꓲ ꓐꓯ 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 ꓪ꓿ ꓮ ꓕꓯ ꓟꓽ ꓐꓯ ꓡꓰ ꓟꓽ ꓐꓯ ꓓ-ꓪꓵ ꓙꓵꓻ ꓫꓵ ꓢꓲ ꓠꓲ ꓚꓽ ꓚꓽ ꓠꓹ ꓛꓲ ꓫꓬꓹ ꓐꓷ ꓢꓲ ꓠꓲ ꓮ ꓕꓯ ꓟꓽ ꓠꓹ ꓪ ꓫꓬꓹ ꓠꓬ ꓢꓪꓸ ꓡꓰ ꓣꓴ ꓟꓶ ꓡꓰ ꓪ꓾ ꓫꓱꓹ ꓟꓶ ꓡꓰ ꓪ꓿ ꓕꓱ ꓡꓱ ꓫꓱꓹ ꓟꓶ ꓡꓰ ꓢꓲ ꓠꓲ ꓕꓱ ꓡꓱ ꓬꓰ ꓓꓴ ꓟꓽ ꓥ꓿ ꓮ ꓬꓲꓳ ꓣꓳ ꓠꓬ ꓡꓯꓼ ꓒꓯꓹ ꓙꓲ ꓙꓲ ꓝꓸ ꓢꓲ ꓬꓰ ꓠ ꓔ ꓥ꓾ ꓪꓴ-ꓢ ꓟꓲ ꓓꓳꓽ ꓒꓬꓽ ꓓꓴ ꓟꓽ ꓥ ꓐꓯ ꓠꓴ ꓟ ꓤ ꓟꓶ ꓤ ꓟ ꓠꓬ ꓕ ꓟꓽ ꓠꓬ ꓡꓲ ꓐꓯ ꓖꓶ ꓡꓰ ꓟꓶ ꓠꓴ ꓠꓬ ꓟꓽ ꓠ ꓙꓳ ꓟꓽ ꓓ ꓙꓳ ꓙꓲꓽ ꓙ ꓙꓲꓽ ꓛꓳꓽ ꓕꓴ ꓡꓰ ꓕꓴ ꓕꓱ ꓡꓱ ꓗꓷ ꓢꓲ ꓠꓲ ꓪꓴꓸ ꓗꓪ ꓛꓬꓻ ꓡꓰ ꓛꓬꓻ ꓡꓰ ꓕꓯ ꓕꓱ ꓟ ꓠꓽ ꓠꓲ ꓮ ꓐꓶ ꓢ ꓡꓱ ꓬꓲ ꓠꓬꓲ ꓟ ꓥ ꓐꓷ꓿ ꓮ ꓐꓶ ꓢ ꓡꓱ ꓬꓲ ꓠꓬꓲ ꓟ ꓥ ꓕꓯ ꓠꓲ ꓮ ꓐꓶ ꓢ ꓡꓱ ꓠꓽ ꓠꓲ ꓥ ꓠꓬꓲ ꓟ ꓟ ꓔꓯ ꓕꓲ ꓩꓴ ꓢꓴ ꓠ ꓟꓸ ꓓꓴ ꓥ ꓕꓲ ꓠꓬꓲ ꓠꓽ ꓠꓲ ꓐꓯ ꓓꓴ ꓟ ꓬꓲ ꓠꓲꓹ ꓟ ꓠꓯꓸꓼ ꓗꓪ ꓮ ꓕꓽ ꓢꓲ ꓢꓰꓼ ꓓꓴ ꓥ ꓢꓲ ꓐꓯ ꓓꓴ ꓟ ꓮ ꓐꓶ ꓢ ꓡꓱ ꓠꓲꓹ ꓟ ꓠꓯꓸꓼ ꓗꓪ ꓠꓬ ꓪꓴꓸ ꓗꓪ ꓙꓳ ꓓꓴ ꓪ꓿ ꓠꓬꓲꓽ ꓘꓳꓼ ꓗꓸ ꓠꓯꓸ ꓮ ꓣꓳ ꓟꓵ ꓞꓶꓽ ꓖꓶ ꓗꓪ ꓛꓲ ꓡ ꓕꓽ ꓮ ꓡꓲ ꓔ ꓮꓽ ꓐꓽꓳ ꓠꓴ ꓖꓶ ꓡꓯꓹ ꓐꓳ ꓐꓯ ꓖꓶ ꓬꓲ ꓒꓽ ꓖꓶ ꓟꓽ ꓡ ꓙꓳ꓾ ꓓ-ꓪꓵ ꓖꓶ ꓟꓽ ꓡ ꓙꓳ꓾ ꓮ ꓬꓲꓼ ꓐꓴ ꓖꓶ ꓡꓯꓹ ꓐꓳ ꓐꓯ ꓖꓶ ꓟꓽ ꓡ ꓙꓳ꓿ ꓐꓯ ꓢꓲ ꓠꓲ ꓠꓴ ꓟꓽ ꓡ ꓥꓳ ꓐꓯ ꓠꓬ ꓟꓶ ꓠꓴ ꓡ ꓝꓲ ꓐꓯ ꓢꓲ ꓠꓲ ꓟꓶ ꓠꓴ ꓠꓽ ꓠꓲ ꓬꓲ ꓠꓬꓲ ꓟ ꓔꓯ ꓛꓬ ꓢꓴ ꓥ ꓟ ꓑꓶꓸ ꓓꓴ ꓪꓴꓸ ꓟ ꓔꓯ ꓢꓰꓼ ꓐꓰ ꓠꓲ ꓔꓳꓽ ꓠꓬꓲ ꓪꓴꓸ ꓫꓬ ꓠꓲ ꓪꓴꓸ ꓟ ꓟꓽ ꓪ ꓟꓽ ꓞ ꓡ ꓕꓽ ꓠꓽ ꓠꓲ ꓬꓲ ꓟꓯꓼ ꓤ ꓐꓴ ꓕꓲ ꓜꓴꓻ ꓟ ꓔꓯ ꓥ ꓠꓲ ꓢꓰꓼ ꓐꓯ ꓕꓯ ꓠꓲ ꓢꓰꓼ ꓟꓽ ꓙꓳ ꓙꓳ ꓢꓰꓼ ꓝꓴꓲ ꓠꓯꓼ ꓥꓪ ꓢꓲ ꓟꓯꓼ ꓥ꓾ ꓥ ꓠꓲ ꓢꓲ ꓐꓯ ꓪꓴꓽ ꓫꓬ ꓠꓲ ꓠꓴ ꓪꓽ ꓫꓵ ꓝꓴꓲ ꓟꓽ ꓙꓳ꓿ ꓥ ꓐꓯ ꓢꓴ ꓟ ꓢꓲ ꓝꓴꓲ ꓙꓳ ꓥ ꓐꓯ ꓢꓲ ꓠꓲ ꓠꓬꓲꓽ ꓘꓳꓼ ꓗꓸ ꓠꓯꓸ ꓟꓶ ꓠꓴ ꓢꓰꓼ ꓗꓷꓳ꓿ ꓮꓸ ꓫꓵ ꓪꓴꓸ ꓠꓬꓲ ꓥ ꓡ꓿ ꓮꓽ ꓔꓳ ꓬꓲ ꓙꓲꓽ ꓟꓽ ꓙꓳˍ ꓟ ꓗꓪ ꓕꓲ ꓘꓶꓽ ꓤ ꓟ ꓠꓲ ꓕꓲ ꓫꓱꓹ ꓤ ꓟ ꓠꓲ ꓢꓯꓼ ꓟꓬ ꓖꓳ ꓗꓪ ꓖꓴ ꓡꓰ ꓪ꓿ ꓪꓴꓸ ꓡꓰ ꓗ ꓡ ꓚꓰꓼ ꓐꓷ ꓥ꓿ ꓖꓳ ꓡꓱ ꓥ ꓟ ꓑꓶꓸ ꓓꓴ ꓙꓲꓻ ꓟꓽ ꓜꓳꓽ ꓠꓬ ꓕꓲ ꓙꓲˍ ꓡꓰ꓾ ꓕꓳꓼ ꓟꓽ ꓜꓳꓽ ꓠꓬ ꓕꓲ ꓕꓳꓼˍ ꓡꓰ ꓐꓯˍ ꓟ ꓔꓯ ꓟꓳꓸˍ ꓟꓲ ꓚꓵꓸ ꓔ ꓠ ꓗꓹ ꓡꓳ꓿ 2 ꓪ ꓔꓲ 5 ꓕꓱ 21 ꓝꓲ ꓠꓯꓸꓼ ꓗꓪ ꓬꓲ-ꓡꓲ-ꓫꓸ ꓔꓯ ꓣꓱꓽ ꓙ ꓢꓴ ꓖꓶ-ꓧ-ꓫꓵ ꓠꓬ ꓙꓲ ꓟꓽ ꓜꓳ꓿ ꓮꓸ ꓫꓵ ꓪꓴꓸ ꓠꓬꓲ ꓠꓲ ꓬꓰ ꓟꓶ ꓠꓲ ꓔ ꓟ ꓩꓴ ꓓꓰꓽ ꓟ ꓑꓶꓸ ꓓꓴ ꓬꓴ-ꓔ ꓬꓲꓽ ꓟ ꓗꓪ ꓫꓵꓽ ꓧꓪꓹ ꓔꓲ ꓢꓲ ꓫꓬꓻ ꓡꓰ ꓕꓯ ꓮꓸ ꓟꓴꓽ ꓗꓪ ꓙꓳ ꓞꓲ ꓚꓰꓹ ꓒꓴ ꓟ ꓔꓯꓹ ꓡ ꓪ꓾ ꓒꓵꓽ ꓶ ꓔꓯꓹ ꓡ ꓪ꓾ ꓖꓪꓽ ꓓꓴ ꓔꓯꓹ ꓡ ꓪ꓿ ꓮꓽ ꓙꓵ ꓬꓲ-ꓡꓲ-ꓫꓸ ꓠꓲ ꓐꓯ ꓠꓬ ꓥꓪ ꓠꓴꓽ ꓕꓲ ꓒꓯꓼ ꓡꓰ ꓟꓽ ꓠꓵ꓾ ꓠꓴ ꓒꓴ ꓟꓽ ꓠꓵ꓾ ꓖꓪꓽ ꓓꓴ ꓟꓽ ꓠꓵ꓿ ꓖꓳ ꓠꓬ ꓮꓽ ꓙꓵ ꓔꓯꓹ ꓡ ꓬꓲ ꓔꓯꓹ ꓡ ꓬꓲ ꓐꓯ ꓕꓯ ꓮ ꓡꓲ ꓬꓰ ꓟꓽ ꓠ ꓕꓽ ꓠꓽ ꓠꓲ ꓪꓴꓸ ꓐꓯ ꓠꓴ ꓟꓵꓽ ꓗꓪ ꓙꓳˍ ꓟ ꓠꓱꓸ ꓦꓱꓽ ꓧꓶꓽ ꓢꓲ ꓠꓲ ꓮꓸ ꓟꓴꓽ ꓡꓳꓹ ꓝꓲ ꓠꓬꓲꓽ ꓚꓰꓹ ꓚꓰꓹ ꓝꓲ ꓡꓯ ꓐꓯ ꓓꓰ ꓟ ꓪꓴꓸ ꓗꓪ ꓥꓳ꓿ ꓕꓱ ꓟ ꓖꓶ ꓧ ꓫꓵ ꓠꓬ ꓬꓲ ꓠꓲꓽ ꓟ ꓠꓯꓸꓼ ꓗꓪ ꓗꓹ ꓟꓽ ꓛꓵ꓿ ꓠꓴ ꓟꓽ ꓠꓵ ꓖꓶ ꓥ ꓠꓵ ꓡꓰ ꓥ ꓔꓯ ꓒꓴ ꓐꓯ ꓞꓲ ꓟ ꓠꓬꓲꓽ ꓘꓳꓼ ꓛꓲ ꓔꓯ ꓪꓴꓽ ꓣꓴ ꓦꓲ ꓡ ꓓꓴ ꓟ ꓮ ꓡꓲ ꓔ ꓠꓲ ꓔ ꓟꓲ ꓐꓯ ꓢꓲ ꓠꓲ ꓬꓲ ꓠꓲꓽ ꓟ ꓗꓪ ꓗꓹ ꓟꓽ ꓛꓵ ꓔ꓿ ꓠꓲ ꓬꓰ ꓟꓶ ꓙꓰ ꓗꓷ ꓗꓸ ꓠꓯ ꓠꓲꓹ ꓞ ꓔꓷꓹ ꓗꓷ ꓢꓲ ꓠꓲ ꓗꓷ ꓪ꓿ ꓬꓲ ꓒ ꓡꓰ ꓪꓽ ꓚꓲ ꓟꓵꓽ ꓗꓪ ꓚꓳ ꓟꓶ ꓠꓷꓹ ꓝꓸ ꓢꓴ ꓢꓳ ꓒ ꓠꓬꓲꓽ ꓣꓳ ꓡ ꓪ꓿ ꓟꓸ ꓒ ꓠꓲ ꓐꓯ ꓐꓵ ꓞꓶꓽ ꓠꓬꓲꓽ ꓜꓲ ꓒꓴ ꓕꓲ ꓕꓽ ꓡꓰ ꓔꓷꓹ ꓖꓶ ꓡꓯ ꓙꓳ ꓐꓯ ꓪ꓿ ꓮ ꓔꓯ ꓠꓴ ꓪꓽ ꓔꓯ ꓖꓶ ꓐꓯ ꓠꓲ ꓔꓯ ꓙꓳ ꓓꓴ ꓟ ꓡꓯꓹ ꓟꓽ ꓐꓯ ꓡꓳ ꓡꓰ ꓐꓯ ꓢꓲ ꓠꓲ ꓚꓳ ꓑꓸ ꓡꓰ ꓠꓬꓲꓽ ꓣꓳ ꓝꓲ ꓡ ꓢꓲ ꓠꓲ ꓖꓶ ꓧ ꓫꓵ ꓦꓬꓼ ꓓꓶ ꓟꓯꓻ ꓩꓴ ꓡ ꓪ꓿ ꓖꓳ ꓕꓯ ꓠꓽ ꓒꓴ ꓐꓯ ꓖꓶ ꓕꓲ ꓕꓽ ꓡꓰ ꓔꓶ ꓐꓯ ꓟ ꓠꓽ 30 ꓗꓲ ꓡꓳ ꓛꓲ ꓡꓲ ꓫꓬ ꓟ ꓮ ꓔꓳ ꓫꓵ ꓒꓴ ꓟꓽ ꓥ ꓪ꓿ ꓒꓴ ꓑꓲꓹ ꓕꓳ ꓛꓬ ꓠꓽ ꓟꓽ ꓥ ꓪ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓬꓲ-ꓡꓲ-ꓫꓸ ꓔꓯ ꓟꓳꓻ ꓡꓯꓽ ꓘꓳ꓿ ꓬꓲ-ꓡꓲ-ꓫꓸ ꓠꓲ ꓐꓯ ꓪ ꓖꓶ ꓧ ꓫꓵ ꓠꓴ ꓮ ꓡꓲ ꓗꓪ ꓙꓰ ꓪ꓾ ꓥ ꓮ ꓡꓲ ꓗꓪ ꓡꓰ ꓟꓽ ꓙꓰ ꓕꓲ ꓗꓪ ꓠꓬꓹ ꓥꓳ ꓐꓯꓳ꓿ ꓮꓸ ꓫꓵ ꓟꓽ ꓙꓰ꓿ ꓖꓳ ꓠꓲ ꓬꓰ ꓟꓶ ꓠꓬ ꓮꓸ ꓟꓴꓽ ꓖꓽ ꓡꓰ ꓗꓪ ꓐꓰ ꓛꓳ ꓐꓳ ꓬꓯꓼ ꓡ ꓕꓯ ꓥꓪ ꓦ ꓟꓲ ꓖꓳ ꓗꓪ ꓔꓬ ꓡꓳ꓿ ꓠꓴ ꓮꓸ ꓫꓵ ꓔ ꓠꓲ ꓕꓱ ꓡꓱ ꓬꓰ ꓡ꓿ ꓠꓬꓲꓸ ꓟꓲ ꓗꓪ ꓐꓰ ꓗꓳꓸ ꓑꓳꓸ ꓠꓲ ꓬꓰ ꓟꓶ ꓔꓯ ꓓꓰꓽˍ ꓟ ꓔ ꓟ ꓩꓴ ꓕꓱ ꓟ ꓠꓬ ꓠꓴ ꓟ ꓐꓰ ꓠꓴ ꓞꓲꓼ ꓤ ꓡꓯꓹ ꓤ ꓔꓯ ꓓꓰꓽˍ ꓥꓳ ꓐꓰ ꓐꓯ ꓘꓶꓸ ꓕꓯ ꓖꓳ ꓕꓲ ꓑꓹ ꓗꓪ ꓪꓽ ꓡꓰ ꓐꓰ ꓒꓴ ꓛꓬ ꓛꓬ ꓗꓷ ꓡꓰꓳ ꓙꓳ꓿ ꓔ ꓟ ꓩꓴ ꓓꓰꓽˍ ꓟ ꓕꓱ ꓟ ꓡ ꓑ ꓕꓲ ꓖꓰ ꓟꓽ ꓙꓵ꓿ ꓖꓳ ꓡꓱ ꓮꓽ ꓘꓶꓻ ꓚꓵꓸ ꓫꓵꓽ ꓥ ꓟ ꓑꓶꓸ ꓓꓴ ꓔ ꓟ ꓩꓴ ꓑ ꓓꓰꓽ ꓡꓳ ꓐꓯ ꓕꓽ ꓠꓽ ꓮꓸ ꓘꓴꓽ ꓤ ꓗꓪ ꓢꓲꓹ ꓘꓴꓽ ꓤ ꓗꓪ ꓡꓲ ꓛꓲ ꓟꓲ ꓤ ꓗꓪ ꓠꓬꓹ ꓠ ꓔꓳꓸ ꓫꓵꓽ ꓥ ꓪ꓿ ꓖꓳ ꓡꓱ ꓫꓵꓽ ꓦꓬꓼ ꓠꓬꓲ ꓔꓳꓹ ꓜꓳꓽ꓿ ꓮꓸ ꓫꓵ ꓪꓴꓸ ꓠꓬꓲ ꓙꓲ ꓟꓽ ꓜꓳꓽ ꓟ ꓑꓶꓸ ꓓꓴ ꓖꓼ ꓬꓰ ꓢꓲ ꓠꓲ ꓠꓲ ꓬꓰ ꓟꓶ ꓗꓸ ꓠꓯꓸ ꓕꓲ ꓖꓼ ꓤ ꓖꓼ ꓟ ꓑꓶꓸ ꓓꓴ ꓕꓲ ꓜꓶꓻ ꓡꓱꓸꓼ ꓫꓸ ꓙꓵ ꓓꓴ ꓕꓲ ꓗꓪ ꓞꓳ ꓡꓰ ꓖꓴ ꓗꓪ ꓕꓲ ꓡꓰ ꓔ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓽ ꓮꓽ ꓘꓶꓹ ꓧꓪꓸ ꓫꓵꓽ ꓠ ꓔ ꓕꓲ ꓒꓲ-ꓕꓱ ꓕꓳ ꓶ 5 ꓕꓱ 8 ꓝꓲꓸ ꓠꓯꓸꓼ ꓗꓪ ꓡꓳꓸ ꓠꓬ ꓕꓯ ꓠꓴ ꓪꓽ ꓔꓯ ꓔꓳꓹ ꓢꓴ ꓢ-ꓓꓯ ꓠꓲꓽ ꓪ ꓔꓲꓸ ꓠꓬ ꓟꓶꓻ ꓔꓬ ꓟ ꓡꓽ ꓢꓯꓹ ꓡꓰ ꓐꓰ ꓮ ꓡꓲ ꓕꓲ ꓣꓳ ꓔꓯ ꓖꓳ ꓓꓱꓽ ꓡꓰ ꓠꓹ ꓟ ꓧꓪ ꓚꓳ ꓔꓬ ꓥ ꓐꓯˍ꓿ ꓕꓲ ꓕꓲ ꓣꓳ ꓟ ꓔꓯ ꓮ ꓡꓲ ꓕꓲ ꓫꓸ ꓗꓪ ꓙꓳ ꓘꓳꓼ ꓓꓴ ꓥ ꓢꓲ ꓕꓲ ꓕꓲ ꓣꓳ ꓟ ꓔꓯ ꓮ ꓡꓲ ꓕꓲ ꓫꓸ ꓗꓪ ꓙꓳ ꓕꓲ ꓡꓰ ꓣꓳ ꓓꓴ ꓥ ꓢꓲ ꓐꓯ ꓓꓴ ꓟ ꓠꓬ ꓪꓴꓸ ꓠꓶꓸ ꓠꓽ ꓠꓲ ꓙꓲ ꓙꓲ ꓚꓳ ꓠꓬ ꓟꓽ ꓦ ꓡꓱ ꓢꓴ ꓔꓯ ꓠꓽ ꓮꓸ ꓫꓵ ꓚꓳ ꓟꓽ ꓛꓲ ꓥ ꓟꓽ ꓥ ꓖꓶ ꓬꓲ ꓔꓯ ꓥꓳ ꓫꓬ ꓠꓲ ꓟꓽ ꓚꓳ ꓡ ꓪ꓿ ꓪꓴ-ꓢ ꓤ ꓠꓱ ꓔꓯ ꓠꓽ ꓬꓲ ꓘꓱ ꓬꓲ ꓚꓱꓸ ꓬꓲ ꓫꓸ ꓬꓲ ꓒꓲꓽ ꓧꓪ ꓠꓬꓽ ꓢꓲ ꓠꓲ ꓕꓲ ꓣꓳ ꓟ ꓒꓴ ꓔꓯ ꓞꓲ ꓟ ꓢꓯꓼ ꓐꓽ ꓡ꓿ ꓪꓴꓸ ꓐꓯ ꓒꓴ ꓟ ꓠꓲ ꓠꓸ ꓓꓴ ꓥ ꓐꓯ ꓪ꓿ ꓕꓲ ꓕꓲ ꓣꓳ ꓟ ꓠꓬ ꓮꓸ ꓫꓵ ꓔꓯ ꓢꓲ ꓥ ꓡ꓾ ꓗꓶꓸ ꓢꓴ ꓥ ꓡ꓾ ꓥ ꓠꓬ ꓮꓸ ꓔꓲꓸ ꓔꓲꓸ ꓤ ꓘꓴꓽ ꓢꓴ ꓥ ꓡ꓾ ꓘꓴꓽ ꓠꓹ ꓟ ꓐꓱ ꓶ ꓚꓱꓹ ꓫꓬꓼ ꓓꓴ ꓥ꓾ ꓗꓶꓸ ꓠꓹ ꓟ ꓐꓱ ꓶ ꓒꓲꓼ ꓒꓴ ꓢꓴ ꓥ꓾ ꓒꓴ ꓓꓴ ꓥ ꓐꓯ ꓓꓴ ꓟ ꓠꓲꓽ ꓟ ꓠꓽ ꓠꓲ ꓣꓳ ꓢꓯꓼ ꓐꓽ ꓟ ꓕꓲ ꓛꓱꓽ ꓗꓪ ꓚꓳꓸ ꓠꓲ ꓬꓲ ꓠꓬ ꓔꓲꓸ ꓤ ꓦꓱꓽ ꓔ ꓟ ꓗꓪ ꓚꓳꓸ ꓡꓯꓼ ꓫꓵ ꓡꓯꓼ ꓫꓵ ꓪꓴꓽ ꓡ ꓠ ꓕꓱ ꓡꓱ ꓬꓲ ꓘꓱꓻ ꓟ ꓕꓳ ꓩꓴ ꓡ ꓓꓴ ꓬꓲ ꓣꓳ ꓫꓵꓽ ꓥ ꓪ꓿ ꓖꓳ ꓡꓱ ꓥ ꓟ ꓑꓶꓸ ꓓꓴ ꓕꓲ ꓘꓶꓽ ꓤ ꓟ ꓠꓲ ꓕꓲ ꓜꓶ ꓡꓱꓸꓼ ꓢꓯꓸ ꓔꓬ ꓢꓲ ꓠꓲ ꓠꓲꓹ ꓒꓵꓽ ꓠꓲꓹ ꓡꓱ ꓔꓬ ꓥ ꓟꓲ ꓕꓲ ꓘꓶꓽ ꓤ ꓟ ꓠꓲ ꓙꓬꓽ ꓙꓬꓽ ꓕꓱ ꓡꓱ ꓞꓳ ꓡ ꓘꓴ ꓔꓯ ꓥꓳꓽ ꓕꓲ ꓟ ꓐꓯ ꓕꓽ ꓦ ꓐ ꓢ ꓟ ꓛꓲ ꓒꓵꓽ ꓧꓪ ꓡꓳ ꓧꓪ ꓖꓴ ꓙꓰ ꓢꓲ ꓠꓲ ꓡꓽ ꓡ ꓕꓽ ꓞꓳ ꓘꓹ ꓛꓲ ꓓꓴ ꓕꓲ ꓠꓬꓲ ꓟ ꓢꓲ ꓠꓲ ꓮꓸ ꓙꓰ ꓟ ꓗꓷ ꓘꓴꓽ ꓗꓴ ꓕꓳ ꓙꓽ ꓕꓽ ꓘꓳ ꓜꓱꓽ ꓟ ꓗꓪ ꓛꓳ ꓓꓳ ꓢꓲ ꓠꓲ ꓕꓲ ꓶꓻ ꓟ ꓮꓽ ꓙꓵ ꓮꓸ ꓙꓰ ꓡꓳ ꓐꓴ ꓬꓰ ꓟ ꓡꓰ ꓐꓰ ꓳ ꓡꓰ ꓮꓽ ꓙꓵ ꓑꓬ ꓟꓯꓼ ꓡꓰ ꓟꓯꓼ ꓛꓲ ꓓꓴ ꓬꓰ ꓓꓴ ꓟ ꓦꓲ ꓘꓴꓻ ꓡꓰ ꓛꓲ ꓓꓴ ꓬꓰ ꓕꓽ ꓢꓲ ꓠꓲ ꓕꓲ ꓶꓻ ꓟ ꓮꓽ ꓙꓵ ꓖꓽ ꓬꓲ ꓖꓳ ꓛꓲ ꓗ ꓡꓰ ꓟ ꓡꓰ ꓐꓰ ꓣꓳ ꓥ ꓟꓲ ꓪꓴ-ꓢ ꓤ ꓠꓱ ꓬꓰ ꓠꓬꓹ ꓟ ꓗꓪ ꓕꓲ ꓜꓶꓻ ꓡꓱꓸꓼ ꓢꓯꓼ ꓕꓵꓼ ꓢꓲ ꓠꓲꓹ ꓒꓵꓽ ꓠꓲꓹ ꓡꓱꓼ ꓡꓱ ꓐꓰ ꓕꓲ ꓜꓶꓻ ꓡꓱꓸꓼ ꓬꓰ ꓔꓬ ꓟ ꓗꓪ ꓮ ꓟꓶ ꓠꓽ ꓡ ꓕꓲ ꓖ ꓔꓲ ꓙꓳ ꓟ ꓬꓲ ꓟꓶꓽ ꓚ ꓚ ꓗꓪ ꓛꓲ ꓟ ꓐꓯ ꓕꓽ ꓢꓲ ꓠꓲ ꓙꓬ ꓪꓴꓸ ꓡꓰ ꓗꓷ ꓡ ꓗꓪ ꓪꓴꓸ ꓡꓰ ꓟꓽ ꓗꓷ ꓡꓰ ꓠꓹ ꓟ ꓦ ꓡꓱ ꓢꓴ ꓐꓴ ꓠꓬ ꓟꓳꓼ ꓡꓳ ꓢ ꓘꓪ ꓮ ꓕꓯ ꓥ ꓟꓲ ꓧꓪꓸ ꓛꓲ ꓠꓹ ꓔ ꓧꓪꓸ ꓛꓲ ꓜꓽ ꓟꓴ ꓖꓳ ꓡꓱ ꓧꓪꓸ ꓛꓲ ꓕꓯ ꓢꓲ ꓡꓰ ꓟꓽ ꓥ ꓕꓯ ꓠꓲ ꓦ ꓦ ꓜꓽ ꓦ ꓦ ꓜꓽ ꓔꓬ ꓥꓳ ꓐꓯ ꓥꓳ ꓐꓯ ꓠꓬ ꓠꓲꓽ ꓪ ꓔꓲ ꓠꓬ ꓮ ꓡꓲ ꓕꓲ ꓣꓳ ꓟ ꓮ ꓠꓬꓲ ꓟꓶ ꓔ ꓮ ꓠꓬꓲ ꓟꓶ ꓕꓳ ꓔꓬ ꓮ ꓡꓲ ꓕꓲ ꓒꓲꓼ ꓟ ꓗꓪ ꓙꓰ ꓕꓽ ꓢꓲ ꓠꓲ ꓬꓲ ꓔꓯ ꓗꓶꓸ ꓗꓪ ꓓꓻ ꓮ ꓡꓲ ꓕꓲ ꓫꓵꓽ ꓟ ꓗꓪ ꓬꓲ ꓓꓳꓽ ꓡꓰ ꓓꓻ ꓐꓯ ꓓꓴ ꓟ ꓔꓯ ꓮ ꓕꓯ ꓥ ꓟꓲ ꓡꓳꓸ ꓔꓬ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓟꓶꓽ ꓘꓶꓽ ꓙ ꓡꓯꓽ ꓘꓳ ꓗꓷ ꓟ ꓠꓬ ꓕꓲ ꓫꓵꓽ ꓤ ꓛꓬ ꓡꓰ ꓟ ꓑꓶꓸ ꓓꓴ ꓕꓲ ꓫꓵꓽ ꓤ ꓪꓴꓸ ꓡꓱꓸ ꓙꓰ ꓟ ꓑꓶꓸ ꓓꓴ ꓕꓲ ꓜꓶꓻ ꓡꓱꓸꓼ ꓗꓪ ꓐꓬ ꓡꓰ ꓓꓴ ꓒꓬꓱꓼ ꓡ꓿ ꓡꓳꓸ ꓟꓽ ꓜꓳꓽˍ ꓟꓲ ꓕꓲ ꓡꓳꓸˍ ꓓꓰꓽ ꓫꓸ ꓕꓱ ꓟꓽ ꓜꓳꓽˍ ꓟꓲ ꓕꓲ ꓘꓶꓽˍ ꓡꓰ ꓕꓲ ꓘꓶꓽ ꓤ ꓗꓶꓸ ꓟꓽ ꓑꓶꓸ ꓓꓴ ꓮꓽ ꓙꓵ ꓥꓳ ꓐꓯˍ ꓟ ꓑꓶꓸ ꓓꓴ ꓢꓯꓼ ꓟꓬ ꓖꓳ ꓗꓪ ꓖꓴ ꓡꓰ ꓪ꓿ ꓜꓽ ꓟꓽ ꓜꓳꓽ ꓠꓬ ꓕꓲ ꓜꓽ ꓡꓰ ꓗꓷ ꓡꓰ ꓪ꓿ ꓟꓷꓽ ꓠꓷꓹ ꓝꓸ ꓒ ꓞꓳ ꓡꓯꓸ ꓤ ꓥ ꓟꓲ ꓞꓳ ꓟꓳꓽ ꓒ ꓦꓲ ꓗꓪ ꓜꓽ ꓗꓷ ꓟ ꓑꓶꓸ ꓓꓴ ꓢꓯꓼ ꓟꓬ ꓖꓳ ꓗꓪ ꓖꓴ ꓡꓰ ꓪ꓿ ꓓꓳꓹ ꓟꓽ ꓜꓳꓽ ꓟ ꓕꓲ ꓓꓳꓻˍ ꓡꓰ ꓢ ꓟꓶ ꓢꓳ ꓠ ꓓꓳꓹ ꓟꓽ ꓜꓳꓽ ꓟ ꓑꓶꓸ ꓓꓴ ꓢꓯꓼ ꓟꓬ ꓖꓳ ꓗꓪ ꓖꓴ ꓡꓰ ꓪ꓿ ꓮꓽ ꓘꓶꓸ ꓬꓲꓻ ꓫꓸ ꓪ ꓫꓵꓽ ꓖꓳ ꓡꓱ ꓥ ꓟ ꓑꓶꓸ ꓓꓴ ꓣꓳ ꓐꓴ ꓥ ꓟꓲ ꓧꓪꓸ ꓫꓵꓽ ꓢꓲ ꓠꓲ ꓟꓲ ꓠꓯ ꓕꓱ ꓟ ꓠꓯꓸꓼ ꓗꓪ ꓢꓯꓸ ꓔꓬ ꓔ ꓑꓳꓸ ꓮ ꓕꓯˍ ꓟꓲ ꓕꓲ ꓕꓲˍ ꓡꓰ ꓕꓲ ꓕꓲˍ ꓡꓰ ꓧꓪꓸ ꓫꓵꓽ ꓛꓲˍ ꓡꓰ ꓬꓰ ꓡꓯ꓿ ꓪꓴ-ꓢ ꓤ ꓠꓱ ꓐꓴ ꓠꓬ ꓮ ꓕꓯˍ ꓟꓲ ꓪꓴ-ꓢ ꓔꓯ ꓪꓽ ꓘꓴ ꓢꓲ ꓪꓴ-ꓢ ꓡꓯꓼ ꓒꓯꓹ ꓗꓪ ꓡꓰ ꓔꓬ ꓢꓲ ꓠꓲ ꓪꓴ-ꓢ ꓠꓯꓸꓼ ꓗꓪ ꓧꓪꓸ ꓛꓲꓽ ꓛꓲ ꓬꓰ ꓡꓯ ꓐꓰ ꓢꓯꓼ ꓖꓶˍ ꓟ ꓟꓸ ꓟꓲ ꓕꓱ ꓗꓪ ꓥ ꓪ꓿ ꓟꓸ ꓟꓲ ꓟꓽ ꓟꓲ ꓡꓲ ꓠꓹ ꓟ ꓐꓱ ꓶ ꓕꓲ ꓗꓪ ꓚꓳꓸ ꓪꓽ ꓘꓴ ꓩꓴ ꓡ ꓥꓳ꓿ ꓥꓪ ꓠꓴ ꓔꓯ ꓠꓲꓹ ꓠꓵ ꓙꓽ ꓗꓳ ꓔꓬ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟꓴ꓿ ꓟꓲ ꓠꓯ ꓞꓳ ꓤ ꓐꓴ ꓔꓯ ꓠꓬ ꓫꓵꓽ ꓠꓬꓲ ꓜꓻ ꓠꓬꓲ ꓢꓴ ꓢ-ꓓꓯ ꓐꓯˍ ꓟ ꓕꓱ ꓟ ꓠꓬ ꓡꓽ ꓢꓯꓹ ꓡꓰ ꓐꓰ ꓚꓳ ꓡꓳ ꓤ ꓚꓳ ꓡꓳ ꓬꓲ ꓘꓴꓻ ꓗꓪ ꓘꓴꓻ ꓢꓴ ꓐꓯ ꓠꓴ ꓟ ꓡꓱꓼ ꓔꓬ ꓑꓶ꓿ ꓖꓳ ꓡꓱ ꓥ ꓟ ꓑꓶꓸ ꓓꓴ ꓐꓹ ꓐ ꓪꓴ-ꓢ ꓳ꓾ ꓠꓴ ꓤ ꓠꓴ ꓠꓵ ꓔꓯ ꓠꓴ ꓠꓲ ꓥꓪ ꓠꓴꓽ ꓔꓯ ꓗꓪꓽ ꓙ ꓠꓬꓲ ꓙ ꓡꓯ꓿ ꓠꓴ ꓢꓯꓼ ꓗꓪ ꓐꓰ ꓟꓽ ꓥ ꓠꓬ ꓥꓪ ꓠꓴꓽ ꓚꓲꓸ ꓛꓬ ꓢꓯꓼ ꓪꓽ ꓗꓪ ꓐꓰ ꓢ-ꓓꓯ ꓔꓯ ꓔꓳꓹ ꓧꓪ ꓟꓽ ꓐ ꓡ꓿ ꓐꓹ ꓐ ꓪꓴ-ꓢ ꓳ꓾ ꓜꓻ ꓠꓬꓲ ꓫꓵꓽ ꓠꓬꓲˍ ꓟ ꓗꓪ ꓠꓴ ꓗꓪ ꓐꓰ ꓧꓪꓸ ꓡꓰ ꓠꓹ ꓟ ꓠꓴ ꓥꓪ ꓠꓴꓽ ꓔꓯ ꓧꓳꓽ ꓙ ꓡꓯ꓿ ꓧꓪꓸ ꓛꓲꓽ ꓐ ꓡ ꓝꓲ ꓡꓯ꓿ ꓠꓴ ꓔꓯ ꓫꓸ ꓟꓴ꓿ ꓕꓲ ꓘꓶꓽ ꓤ ꓟ ꓡꓰ ꓕꓲ ꓫꓵꓽ ꓤ ꓟ ꓡꓰ ꓮꓽ ꓙꓵ ꓕꓲ ꓜꓶꓻ ꓡꓱꓸꓼ ꓗꓪ ꓐꓬ ꓡꓰ ꓓꓴ ꓟꓽ ꓗꓷ ꓡꓰ ꓠꓹ ꓟ ꓮ ꓡꓲ ꓕꓲ ꓣꓳ ꓔꓯ ꓥ ꓟꓲ ꓮ ꓕꓯꓽ ꓟꓲ ꓧꓪꓸ ꓛꓲꓽ ꓕꓲ ꓕꓲˍ ꓡꓰ ꓔꓲ ꓢꓲꓽ ꓢꓲˍ ꓡꓰ ꓬꓰ ꓐ ꓡ ꓠꓹ ꓟ ꓢꓯꓼ ꓪꓽ ꓧꓳꓽ ꓖꓶ ꓙ ꓡꓯ꓿ ꓔꓯ ꓔꓯ ꓟꓶ ꓔꓯ ꓟꓶ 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 ꓟꓶˍ ꓐꓰ ꓕꓽ ꓘꓶꓻ ꓡꓰ ꓝꓲ ꓡꓯ꓿ ꓫꓸ ꓟꓴ ꓬꓰ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿